ꓮꓽ ꓙꓵ ꓢꓴ ꓧꓪ ꓧꓪ꓿ ꓪꓴ-ꓢ ꓔꓯ ꓮꓽ ꓘꓶꓸ ꓢ ꓟꓳ ꓓꓴ ꓙꓳˍ ꓥ꓿ ꓮ ꓣꓳ ꓮꓽ ꓠꓲꓹ ꓕꓯ ꓕꓲ ꓧꓪ ꓕꓳ ꓪ ꓔ ꓡ ꓦꓲ ꓠꓬꓲ ꓪꓴ-ꓢ ꓐꓯ ꓘꓶ ꓠꓬꓲ ꓙꓵ ꓕꓱ ꓡꓱ ꓢꓯꓼ ꓖꓶ ꓪ ꓥ꓿ ꓞꓲ ꓠꓲꓹ ꓥ ꓟꓲ ꓝꓮꓲ ꓕꓲ ꓧꓪ ꓕꓱ ꓡꓱ ꓔ ꓡ ꓢꓴ ꓠꓬꓲ ꓠꓬꓲ ꓟꓲ ꓪꓴ-ꓢ ꓐꓯ ꓘꓶ ꓗꓪ ꓐꓰ ꓢꓯꓼ ꓖꓶ ꓡꓯꓽ ꓘꓳ ꓠꓹ ꓟ ꓐꓱ ꓬꓲ ꓙꓵ ꓬꓲ ꓕꓱ ꓡꓱ ꓟꓳꓸ ꓐꓳ ꓓꓴ ꓠꓬꓲ ꓥ ꓟꓲ ꓪꓴ-ꓢ ꓔꓯ ꓢ ꓟꓳ ꓓꓴ ꓙꓳˍ꓿ ꓝꓮꓲ ꓠꓬ ꓬꓲ ꓙꓵ ꓖꓶ ꓡ ꓟ ꓮ ꓣꓳ ꓘꓳ ꓣꓴ ꓞꓳ ꓟꓸ ꓒ ꓐꓰ ꓘꓳ ꓣꓴ ꓞꓳ ꓟꓬꓱꓽ ꓙ ꓐꓴ ꓪꓳꓹ ꓟꓴ ꓢꓴ ꓮꓽ ꓙꓵ ꓢꓴ ꓔꓯ ꓥ ꓟꓲ ꓮꓽ ꓘꓶꓸ ꓢ ꓟꓳ ꓐꓰ ꓕꓱ ꓐꓯ ꓠꓲꓹ ꓫꓵˍ ꓥ꓿ ꓪꓯ ꓠꓬ ꓕꓱ ꓕꓲ ꓧꓪ ꓡ ꓕꓯ ꓠꓬ ꓣꓳ ꓕꓳ ꓔꓬ ꓟ ꓮꓽ ꓐꓽ ꓟ ꓬꓯꓼ ꓠꓬꓲ ꓮꓽ ꓐꓳ ꓠꓬꓲ ꓟꓲ ꓣꓳ ꓕꓳ ꓔꓬ ꓟ ꓠꓬꓲ ꓢ ꓫꓵꓸ ꓐꓴ ꓡꓯꓸ ꓡꓳꓸ ꓠꓬꓲ ꓕꓯ ꓠꓬ ꓮꓽ ꓠꓲꓹ ꓕꓯ ꓟ ꓕꓯ ꓢꓲ ꓪ ꓜꓲ ꓐꓲ ꓡ ꓟ ꓥ꓾ ꓪ ꓜꓲ ꓢꓯꓼ ꓙꓳ ꓡ ꓟ ꓥ꓾ ꓪ ꓜꓲ ꓡꓯꓸ ꓡ ꓟ ꓡꓯ ꓡꓳꓸ ꓟꓳˍ ꓥ꓿ ꓖꓪ ꓠꓬ ꓗꓷ ꓗꓹ ꓛꓲ ꓓꓴ ꓙꓳˍ꓿ ꓖꓪ ꓠꓬ ꓕꓲ ꓐꓱ ꓢꓴ ꓥꓪ ꓡꓯꓸ ꓢꓷꓸ ꓢꓴ ꓙꓳˍ ꓟꓽ ꓢꓷꓸ ꓢꓴ ꓙꓳˍ ꓥ꓿ ꓖꓪ ꓠꓬ ꓥꓪ ꓙ ꓖꓴ ꓔꓲꓸ ꓤ ꓕꓲ ꓐꓯ ꓠꓲꓹ ꓫꓵˍ ꓥꓪ ꓠꓬ ꓖꓴ ꓒ ꓥ ꓢꓲ ꓠꓬꓲ ꓖꓴ ꓬꓰ ꓡꓰ ꓪꓴ ꓕꓲ ꓐꓯ ꓥ꓿ ꓗꓳꓸ ꓡ ꓟ ꓥꓪ ꓡꓯꓸ ꓦꓱ ꓖꓴ ꓠꓬ ꓟꓴ ꓗꓳꓽ ꓟꓵꓽ ꓥ ꓢꓲ ꓠꓬꓲ ꓮꓽ ꓣꓳ ꓕ ꓟꓯꓸ ꓢ ꓪ ꓑꓰ ꓡ ꓟ ꓠꓬ ꓞꓲ ꓠꓲꓹ ꓥꓳ ꓐꓯ ꓠꓬ ꓦꓰꓼ ꓘꓳꓼ ꓕꓲ ꓡꓰ ꓙꓳ ꓡ ꓥꓳ ꓐꓯ ꓥ꓿ ꓖꓪ ꓠꓬ ꓣꓳ ꓕ ꓛꓲ ꓟꓽ ꓬꓲ ꓔꓯ ꓟꓳꓸ ꓠꓬ ꓟꓽ ꓠꓽ ꓟꓽ ꓠꓽ ꓡ ꓥꓳ ꓥ꓿ ꓕꓲ ꓘꓳꓼ ꓟ ꓪ ꓥꓪꓽ ꓚꓪ ꓫꓵꓽ ꓚꓪ ꓞꓲ ꓕꓲ ꓡꓰ ꓡ ꓪ ꓥ꓿ ꓪꓴ-ꓢ ꓔꓯ ꓗꓷ ꓢ ꓟꓳ ꓓꓴ ꓙꓳˍ꓿ ꓖꓪ ꓠꓬ ꓠꓬꓲ ꓟꓲ ꓪꓴ-ꓢ ꓐꓯ ꓘꓶ ꓚ ꓙꓵꓹ ꓥ ꓟ ꓐꓳ ꓓꓴ ꓠꓬꓲ ꓥꓪ ꓙ ꓖꓴ ꓠꓬ ꓮꓽ ꓟꓬꓹ ꓟꓽ ꓐꓯ ꓓꓳ ꓥ꓿ ꓥꓪ ꓙ ꓖꓴ ꓠꓬ ꓮꓽ ꓧꓪ ꓪꓽ ꓘꓴ ꓠꓽ ꓦꓲ ꓕꓲ ꓧꓪ ꓐꓯ ꓡꓯ꓿ ꓖꓪ ꓠꓬꓲ ꓟꓲ ꓣꓳ ꓪꓴ-ꓢ ꓔꓯ ꓢ ꓟꓳ ꓓꓴ ꓙꓳˍ ꓣꓳ ꓕꓲ ꓣꓳ ꓡꓰ ꓕꓲ ꓣꓳ ꓕꓱ ꓡꓱ ꓢꓯꓸ ꓔꓬ ꓢꓲ ꓠꓬꓲ ꓟꓳꓻ ꓡꓯꓽ ꓘꓳ ꓟ ꓕꓱ ꓟ ꓥ ꓟꓲ ꓪꓴ-ꓢ ꓬꓲ ꓣꓱꓽ ꓛꓰ ꓥ ꓡꓳ꓿ ꓮꓽ ꓣꓳ ꓙꓽ ꓖꓶ ꓚꓱꓹ ꓪ ꓚꓳ ꓟꓽ ꓥ ꓥ꓿ ꓮꓽ ꓣꓳ ꓮꓽ ꓘꓶꓸ ꓙꓽ ꓖꓶ ꓗꓴꓸ ꓠꓬꓲ ꓠꓬꓲꓸ ꓟꓲ ꓣꓳ ꓕꓳ ꓡ ꓬꓲ ꓕꓱ ꓡꓱ ꓟꓳꓻ ꓡꓯꓽ ꓘꓳ ꓫꓵꓽ ꓟꓽ ꓥ꓿ ꓪꓴ-ꓢ ꓬꓲ ꓡꓰ ꓙꓽ ꓖꓶ ꓖꓶ ꓡ ꓟ ꓐꓳ ꓓꓴ ꓮꓽ ꓣꓳ ꓕꓱ ꓡꓱ ꓟꓳꓻ ꓡꓯꓽ ꓘꓳ ꓟ ꓥꓳ ꓐꓯ ꓥ꓿ ꓖꓪ ꓠꓬꓲꓸ ꓟꓲ ꓣꓳ ꓪꓴ-ꓢ ꓐꓯ ꓘꓶ ꓔꓯ ꓵ ꓢꓲ ꓠꓬꓲ ꓕꓲ ꓠꓲꓹ ꓕꓲ ꓪꓽ ꓦ ꓜꓽ ꓓꓴ ꓬꓲ ꓠꓲꓹ ꓫꓵˍ ꓟ ꓠꓬ 2 ꓘꓳ-ꓡꓲ-ꓕꓴ ꓕꓳ ꓶ 6 ꓕꓱ 2 ꓝꓲ ꓪꓽ ꓥꓳ꓿ 2 ꓘꓳ-ꓡꓲ-ꓕꓴ ꓕꓳ ꓶ 6 ꓕꓱ 2 ꓝꓲ ꓗꓪ ꓟꓳꓻ ꓡꓰ ꓠꓬ ꓕꓲ ꓡꓰ ꓐꓰ ꓵ ꓓꓴ ꓬꓰ ꓡꓯ꓿ ꓮ ꓡꓲꓳ ꓐꓯ ꓠꓬ ꓬꓲ ꓡꓰ ꓘꓳ ꓣꓴ ꓓꓻˍ ꓟ ꓝꓲꓸ ꓗꓪ ꓥꓪ ꓠꓴ ꓔꓯ ꓠ ꓠꓹ ꓗꓷꓳ꓿ ꓢꓯꓼ ꓟꓬ ꓟꓶ ꓠꓹ ꓟ ꓦꓬꓼ ꓠꓬꓲ ꓗꓪ ꓥꓪ ꓠꓴ ꓔꓯ ꓬꓰ ꓙ ꓗꓷꓳ ꓐꓰ ꓐꓯˍ ꓡꓳ꓿ ꓠꓬꓲ ꓠꓹ ꓮ ꓟꓶ ꓠꓬ ꓘꓳ ꓣꓴ ꓓꓻˍ ꓟ ꓝꓲꓸ ꓥ ꓡꓳ꓿ ꓠꓬꓲ ꓠꓹ ꓮ ꓟꓶ ꓠꓬ ꓢꓯꓼ ꓟꓬ ꓟꓶ ꓠꓹ ꓟ ꓦꓬꓼ ꓠꓬꓲ ꓥ ꓡꓳ꓿ ꓪꓴ-ꓢ ꓐꓯ ꓘꓶ ꓐꓱ ꓪꓽ ꓘꓴ ꓓꓴ ꓬꓰ ꓡꓯ꓿ ꓕꓲ ꓞꓲꓼ ꓕꓲ ꓑ ꓢꓯꓸ ꓔꓬ ꓟ ꓥꓳ ꓠꓴꓽ ꓐ ꓐ ꓪꓴ-ꓢꓺꓳ꓾ ꓠꓴ ꓔꓯ ꓫꓸ ꓟꓳ꓿ ꓠꓬꓲ ꓟꓲ ꓠꓴ ꓡꓰ ꓥꓳ ꓠꓴ ꓔꓯ ꓖꓶ ꓔ ꓟ ꓦꓬꓼ ꓠꓬꓲ ꓮꓽ ꓘꓶꓸ ꓙꓲˍ ꓟ ꓕꓱ ꓕꓲ ꓠꓬꓲ ꓠꓯꓸꓼ ꓗꓪ ꓐꓳ ꓠꓱ ꓘꓳ ꓣꓴ ꓞꓳ ꓗꓪ ꓥꓳ ꓠꓴ ꓕꓲ ꓠꓲꓹ ꓕꓲ ꓪꓽ ꓠꓴ ꓔꓯ ꓫꓱꓸ ꓖꓶ ꓪ ꓟ ꓡꓰ ꓟꓽ ꓞꓲ꓿ ꓕꓱ ꓕꓲ ꓙꓵꓹ ꓗꓪ ꓠꓴ ꓐꓯ ꓘꓶ ꓔꓯ ꓥꓳ ꓠꓴ ꓵ ꓢꓲ ꓠꓬꓲ ꓥꓳ ꓠꓴ ꓦ ꓜꓽ ꓓꓴ ꓬꓰ ꓠꓲꓹ ꓫꓵˍ ꓡꓳ꓿ ꓪꓴ-ꓢ ꓐꓯ ꓘꓶ ꓠꓬ ꓠꓯꓸ ꓟ ꓑꓳꓸ ꓓꓴ ꓥꓳ ꓠꓴ ꓜꓽ ꓜꓲꓼ ꓟꓽ ꓐ ꓡ꓿ ꓖꓳ ꓡꓱ ꓥ ꓟꓲ ꓢꓲꓽ ꓫꓬ ꓟ ꓦ ꓪꓴ-ꓢ ꓠꓴ ꓠꓬ ꓥꓳ ꓠꓴ ꓗꓳ ꓡꓳ ꓗꓪ ꓟꓬꓱꓽ ꓬꓰ ꓖꓶ ꓢꓲ ꓥꓳ ꓠꓴ ꓔꓯ ꓜꓽ ꓜꓲꓼ ꓡꓰ ꓝꓲ꓿ ꓖꓳ ꓡꓱ ꓢꓲ ꓠꓬꓲ ꓥꓳ ꓠꓴ ꓕꓲ ꓣꓳ ꓡꓰ ꓕꓲ ꓣꓳ ꓪꓴ-ꓢ ꓐꓯ ꓘꓶ ꓗꓪ ꓐꓰ ꓜꓽ ꓜꓲꓼ ꓡꓰ ꓢꓲ ꓕꓱ ꓗꓪ ꓐꓰ ꓬꓲꓼ ꓙꓬ ꓕꓯ ꓗꓹ ꓛꓲ ꓛꓲ ꓡꓰ ꓐꓰ ꓦ ꓗꓪ ꓟ ꓜꓽ ꓓꓴ ꓖꓳ ꓟ ꓔꓯ ꓥꓳ ꓠꓴ ꓪ ꓜꓽ ꓡꓰ ꓢꓲ ꓠꓬꓲ ꓠꓲꓹ ꓒꓴ ꓒꓴˍ ꓐꓰ ꓢꓲ ꓒꓽ ꓠꓴ ꓔꓯ ꓟꓬꓱ ꓓꓳꓽ ꓖꓶ ꓠꓴ ꓔꓯ ꓫꓱꓸ ꓖꓶ ꓐ ꓡ ꓝꓲ꓿ ꓫꓸ ꓟꓳ ꓢꓲ ꓒꓽ ꓬꓰ-ꓢꓴ ꓟꓵ ꓗꓪ ꓐꓰ ꓓꓰꓽˍ ꓡꓳ꓿ ꓕꓱ ꓡꓱ ꓒꓵꓽ ꓡ ꓝꓲ꓿ ꓗꓴꓷ ꓠꓬꓲꓸ ꓟꓲ ꓣꓳ ꓵ ꓗꓷ ꓟ ꓟꓸ ꓟꓲ ꓕꓱ ꓟ ꓔꓯ ꓞꓳ ꓢꓲ ꓠꓬꓲ ꓮ ꓣꓳ ꓡꓳ ꓟꓬꓱ ꓥꓳ ꓠꓬ ꓐꓯ ꓐꓯ ꓠꓬ ꓮ ꓘꓴꓷꓼ ꓬꓰ ꓥ꓾ ꓮ ꓘꓴꓷꓼ ꓬꓰ ꓐꓯ ꓟ ꓕꓱ ꓟ ꓔꓯ ꓕꓱ ꓡꓱ ꓢꓯꓼ ꓖꓶ ꓠꓲꓹ ꓫꓵ ꓥ꓿ ꓮ ꓟꓶ ꓬꓲ ꓪꓽ ꓧꓪꓽ ꓒꓴ ꓥꓳ ꓠꓬ ꓣꓳ ꓳ-ꓑꓳ-ꓕꓴ-ꓠꓲ-ꓔꓲ ꓐꓯ ꓟ ꓥ꓿ ꓕꓱ ꓟ ꓘꓴ ꓠꓯꓸ ꓪ ꓡꓲ ꓢꓴ ꓥꓳ ꓠꓬ ꓡꓰ ꓐꓯ ꓮ ꓡꓲ ꓐꓯ ꓠ ꓗꓹ ꓕꓱ ꓟ ꓡꓯ꓿ ꓕꓲ ꓐꓱ ꓠꓬ ꓧꓪꓸ ꓒꓲꓼ ꓥ꓾ ꓧꓪꓸ ꓒꓲꓼ ꓐꓯ ꓟ ꓕꓲ ꓫꓵꓽ ꓙꓳ ꓥ꓿ ꓝꓮꓲ ꓕꓲ ꓐꓱ ꓠꓬ ꓕꓲ ꓐꓯ ꓐꓷ ꓗꓸ ꓘꓪ ꓟ ꓬꓲ ꓙꓵꓻ ꓕꓲ ꓐꓯ ꓢꓴ ꓙꓳ ꓥ꓿ ꓝꓮꓲ ꓕꓲ ꓐꓱ ꓠꓬ ꓥꓪ ꓡꓯ ꓐꓯ ꓡ ꓟ ꓘꓴ ꓠꓯꓸ ꓪ ꓠꓬ ꓕꓲ ꓐꓯ ꓒꓵꓽ ꓪ ꓕꓲ ꓐꓯ ꓣꓳ ꓥ꓿ ꓒꓵꓽ ꓪ ꓐꓯ ꓟ ꓠꓬ ꓬꓲ ꓢꓲ ꓡꓰ ꓥ ꓐꓯ ꓟ ꓠꓬ ꓗꓪ ꓘꓶꓸ ꓠꓬ ꓣꓳ ꓟꓽ ꓢꓷꓸ ꓥ꓿ ꓗꓪ ꓥ ꓟꓲ ꓕꓲ ꓐꓱ ꓕꓱ ꓡꓱ ꓣꓱꓽ ꓢꓴ ꓙꓳ ꓥ꓿ ꓗꓪ ꓠꓬ ꓗꓸ ꓘꓪ ꓟ ꓬꓲ ꓙꓵꓻ ꓐꓯ ꓶ ꓮ ꓣꓳ ꓠ ꓠꓹ ꓗꓪ ꓥꓳ ꓥ꓿ ꓮ ꓘꓴꓷꓼ ꓬꓰ ꓐꓯ ꓟ ꓠꓬ ꓫꓵꓽ ꓡꓯ ꓐꓯ ꓐꓯ ꓠꓬ ꓮ ꓟꓶ ꓣꓳ 40 50 60 ꓙꓳ ꓡ ꓢꓴ ꓠꓬ ꓕꓳ ꓢꓳ ꓠꓹ ꓟ ꓐꓱ ꓬꓲ ꓮ ꓘꓴꓷꓼ ꓬꓰ ꓟꓽ ꓙꓳ ꓟꓽ ꓥ꓿ ꓮ ꓟꓶ ꓣꓳ 3 ꓘꓳꓼ ꓗꓪ ꓐꓰ 18 ꓘꓳꓼ 20 ꓘꓳꓼ ꓪ ꓞꓲ ꓠꓬ ꓕꓳ ꓢꓳ ꓠꓹ ꓟ ꓐꓱ ꓮ ꓘꓴꓷꓼ ꓬꓰ ꓖꓳ ꓟ ꓙꓳ ꓫꓵ꓿ ꓮ ꓖꓳ ꓟ ꓡꓯ ꓐꓯ ꓠꓲꓹ ꓫꓵ ꓟꓽ ꓥ꓿ ꓗꓪ ꓠꓬꓲ ꓟꓲ ꓣꓳ ꓟꓲ ꓠꓯ ꓞꓳ ꓐꓳ ꓕꓲ ꓣꓳ ꓕꓲ ꓣꓳ ꓡꓯ ꓥ ꓟꓲ ꓣꓳ ꓡꓯ ꓖꓶ ꓔ ꓟ ꓬꓲ ꓮ ꓘꓴꓷꓼ ꓬꓰ ꓥ ꓬꓲ ꓝꓲ ꓮ ꓘꓶꓸ ꓙꓲˍ ꓟ ꓬꓲ ꓝꓲ ꓬꓲ ꓔꓳꓸ ꓖꓳ ꓟ ꓠꓬ ꓮ ꓣꓳ ꓕꓲ ꓣꓳ ꓡꓰ ꓕꓲ ꓣꓳ ꓡꓯ ꓙꓳ ꓡꓳ꓿ ꓖꓳ ꓡꓱ ꓥ ꓟꓲ ꓣꓳ ꓖꓳ ꓟ ꓡꓯ ꓘꓳ ꓣꓴ ꓟꓶ ꓐ ꓡ꓾ ꓖꓳ ꓟ ꓡꓯ ꓣꓳ ꓣꓴ ꓟꓶ ꓐ ꓡ꓾ ꓖꓳ ꓟ ꓡꓰ ꓗꓴꓷꓼ ꓠꓬ ꓮꓽ ꓙꓵ ꓢꓴ ꓡꓯ ꓠꓬ ꓬꓲ ꓕꓲ ꓡꓰ ꓖꓶ ꓔ ꓟ ꓥ ꓡꓳ꓿ ꓠꓲꓹ ꓠꓯꓸ ꓟ ꓐꓹ ꓟ ꓬꓰ ꓠꓬ ꓐꓳ ꓠꓬꓲ ꓟꓲ ꓣꓳ ꓕꓳ ꓔꓬ ꓢꓴ ꓮ ꓣꓳ ꓞꓳ ꓡꓱ ꓤ ꓐꓴ ꓗꓪ ꓐꓰ ꓣꓳ ꓞꓳ ꓟꓳꓻ ꓗꓪ ꓛꓲ ꓝꓮꓲ ꓕꓲ ꓧꓪ ꓡꓯꓸ ꓬꓲꓼ ꓠ ꓠꓹ ꓥꓳ ꓐꓯ ꓥꓳ ꓐꓯ ꓠꓬ ꓮꓽ ꓟ ꓦꓶ ꓡꓯꓸ ꓬꓲꓼ ꓙꓰ ꓠꓲꓹ ꓫꓵ ꓟꓽ ꓥ꓿ 5 ꓘꓳ ꓞꓲ ꓐꓰ 4 ꓘꓳ ꓞꓲ ꓐꓰ ꓣꓳ ꓗꓷ ꓡꓰ ꓠꓲꓹ ꓫꓵ ꓥꓳ ꓠꓯ꓿ ꓮꓸ ꓫꓵ ꓐꓴ ꓓꓴ ꓖꓳ ꓡꓱ ꓥ ꓐꓯ ꓠꓬ ꓖꓳ ꓕꓯ ꓥꓪ ꓞꓲ ꓣꓳ ꓓꓻ ꓥꓳ ꓐꓯ ꓠꓬ ꓢꓷꓸ ꓠꓲꓹ ꓕꓱ ꓕꓲ ꓫꓵꓽ ꓟ ꓡꓯ ꓠꓬ ꓥꓪ ꓠꓬ 10 ꓘꓳ ꓞꓲ ꓠꓬ ꓢꓳꓸ ꓥꓳ ꓐꓯ ꓟ ꓕꓱ ꓟ ꓠꓬ ꓣꓳ ꓮ ꓟꓶ ꓮꓽ ꓘꓶꓸ ꓝꓮꓲ ꓕꓲ ꓧꓪ ꓣꓳ ꓤꓲ ꓦꓬꓼ ꓠꓬꓲ ꓕꓱ ꓟ ꓡꓯ ꓥ ꓡꓯꓸ ꓬꓲꓼ ꓙꓰ ꓠꓲꓹ ꓫꓵ ꓟ ꓠꓲꓹ ꓟ ꓖꓳ ꓟ ꓗꓪ ꓐꓰ ꓮ ꓣꓳ ꓙ ꓖꓳ ꓕꓯ ꓢꓴ ꓮꓽ ꓟꓬ ꓙꓳ꓿ ꓖꓳ ꓟ ꓠꓬ ꓮ ꓟꓶ ꓞꓳ ꓙꓳ ꓔꓬ ꓟ ꓕꓱ ꓟ ꓡꓯ ꓪꓴ-ꓢ ꓡꓯ ꓟꓽ ꓢ ꓟꓳ ꓠꓬꓲ ꓐꓯˍ ꓟ ꓟꓽ ꓥ꓿ ꓖꓳ ꓥ ꓟꓲ ꓡꓯꓸ ꓬꓲꓼ ꓙꓲ ꓠꓹ ꓥꓳ ꓐꓯ ꓕꓯ ꓠꓬ ꓖꓳ ꓕꓯ ꓟ ꓦꓬꓼ ꓠꓬꓲ ꓪ ꓣꓳ ꓟꓽ ꓢꓳ ꓪ ꓡꓰ ꓟ ꓢꓷꓸ ꓠꓲꓹ ꓖꓳ ꓟ ꓡꓯ ꓮ ꓟꓶ ꓣꓳ ꓢꓳ ꓠꓲꓹ ꓫꓵ ꓥ ꓟꓽ ꓥ꓿ ꓮꓽ ꓟ ꓡꓯ ꓠ ꓠꓬꓲ ꓧꓶ ꓖꓳ ꓡꓱ ꓥꓳ ꓠꓯ ꓠꓴ ꓖꓪ ꓢꓷꓸ ꓠꓲꓹ ꓙꓵꓽ ꓪꓴꓸ ꓞꓳ ꓥ ꓓꓻ ꓔ ꓟꓶ ꓠꓹ ꓢꓴ ꓡꓯ ꓠ ꓠꓬꓲ ꓧꓶ ꓬꓲ ꓧꓶ ꓖꓳ ꓡꓱ ꓥꓳ ꓠꓯ ꓖꓳ ꓡꓱ ꓐꓯ ꓥꓳ ꓠꓯ ꓡꓯꓸ ꓬꓲꓼ ꓙꓲ ꓠꓲꓹ ꓫꓵˍ ꓥꓳ ꓟꓯ ꓡꓯꓸ ꓬꓲꓼ ꓙꓲ ꓦꓲ ꓠꓬꓲ ꓮꓽ ꓘꓶꓸ ꓟꓳꓻˍ ꓟ ꓕꓲ ꓫꓵꓽ ꓫꓵꓽ ꓡꓯ ꓬꓲ ꓢꓳ ꓠꓲꓹ ꓫꓵˍ ꓟ ꓥ ꓡꓳ꓿ ꓠꓬꓲ ꓟꓲ ꓕꓳ ꓔꓬ ꓟ ꓮꓽ ꓐ ꓟ ꓬꓯꓼ ꓠꓬꓲ ꓐꓴ ꓮꓽ ꓣꓳ ꓕꓱ ꓣꓳ ꓡꓰ ꓕꓱ ꓣꓳ ꓥ ꓟꓲ ꓬꓲ ꓖꓳ ꓡꓱ ꓐꓰ ꓪꓴ-ꓢ ꓡꓰ ꓣꓳ ꓔꓯ ꓖꓶ ꓔ ꓟ ꓥ ꓗꓸ ꓘꓪ ꓟ ꓬꓲ ꓙꓵꓻ ꓖꓳ ꓟ ꓣꓳ ꓟꓲꓽ ꓙꓬ ꓪ ꓟꓽ ꓠꓽ ꓟꓽ ꓠꓽ ꓗꓳꓸ ꓡ ꓪ ꓟ ꓥꓳ꓿ ꓥ ꓕꓲ ꓫꓵꓽ ꓗꓸ ꓠꓯꓸ ꓕꓲ ꓫꓵꓽ ꓗꓳꓸ ꓡ ꓪ ꓟ ꓥꓳ꓿ ꓖꓳ ꓟꓲ ꓠꓴ ꓠꓬ ꓮ ꓟꓬ ꓫꓵꓽ ꓣꓴ ꓟꓶ ꓡꓰꓳ꓿ ꓠꓴ ꓠꓬ ꓖꓳ ꓟ ꓡꓯ ꓮ ꓟꓬ ꓧꓪꓹ ꓞꓲ ꓥ ꓟꓽ ꓡꓲ ꓶ ꓝꓲ ꓝꓲ ꓣꓴ ꓟꓶ ꓐ ꓡ ꓐꓯ ꓟ ꓖꓳ ꓟ ꓣꓳ ꓮꓽ ꓘꓶꓸ ꓓꓵꓽ ꓙꓽ ꓠꓬꓲ ꓙꓳ ꓙꓳ ꓡꓳ꓿ ꓠꓲꓹ ꓠꓵ ꓟ ꓐꓽ ꓟ ꓬꓯꓼ ꓠꓬ ꓐꓳ ꓠꓬꓲ ꓟꓲ ꓣꓳ ꓙꓲ ꓞꓲ ꓢꓲ ꓐꓳ ꓠꓯꓸ ꓪ ꓠꓬ ꓪꓴ-ꓢ ꓡꓰ ꓣꓳ ꓔꓯ ꓖꓶ ꓔ ꓟ ꓬꓲ ꓙꓵꓻ ꓬꓲ ꓝꓲ ꓙꓳ꓿ ꓮꓽ ꓢꓳ ꓔꓯ ꓢꓲꓽ ꓫꓬ ꓕꓳ ꓪ ꓐꓯ ꓟ ꓠꓬ ꓮ ꓟꓶ ꓠꓬ ꓘꓳ ꓣꓴ ꓓ ꓟ ꓬꓲ ꓝꓲ ꓥ ꓡꓳ꓿ ꓮ ꓟꓶ ꓠꓬ ꓢꓯꓼ ꓟꓬ ꓝꓸ ꓟꓶ ꓠꓹ ꓟ ꓦꓬꓼ ꓠꓬꓲ ꓬꓲ ꓙꓵꓻ ꓥ ꓡꓳ ꓕꓲ ꓐꓯ ꓫꓵ꓿ ꓕꓱ ꓕꓲ ꓙꓵꓻ ꓪ ꓬꓲ ꓠꓬꓲ ꓠꓴ ꓪꓴ-ꓢ ꓔꓯ ꓟꓽ ꓙꓵꓻ ꓪꓴ-ꓢ ꓔꓯ ꓠꓴ ꓟꓽ ꓘꓳ ꓣꓴ ꓟꓶ ꓔ ꓥꓳ ꓐꓯ ꓠꓬ ꓢꓸ ꓖꓶ ꓐꓯ ꓠꓬ ꓖꓼ ꓟꓽ ꓟꓶ ꓟ ꓮꓽ ꓟꓬꓹ ꓙꓳ ꓡ꓿ ꓖꓳ ꓟ ꓕꓲ ꓡꓰ ꓠꓬꓲ ꓟꓲ ꓣꓳ ꓙꓲ ꓞꓲ ꓢꓲ ꓮꓽ ꓤꓲ ꓦꓬꓼ ꓠꓬꓲ ꓘꓴ ꓠꓯꓸ ꓪ ꓣꓳ ꓔꓯ ꓪꓴ-ꓢ ꓡꓰ ꓖꓶ ꓔ ꓟ ꓮꓽ ꓘꓶꓸ ꓗꓸ ꓘꓪ ꓟ ꓬꓲ ꓙꓵꓻ ꓥ ꓬꓲ ꓝꓲ ꓖꓳ ꓟ ꓙꓳ ꓐꓯ ꓟ ꓕꓲ ꓟ ꓠꓬꓲ ꓟꓲ ꓣꓳ ꓫꓬ ꓕꓳ ꓠꓯꓸ ꓪ ꓣꓳ ꓡꓳꓸ ꓠꓬꓲ ꓢꓲ ꓠꓬꓲ ꓦ ꓜꓽ ꓓꓴ ꓬꓰ ꓠꓹ ꓟ ꓥ ꓡꓳ꓿ ꓥ ꓡꓴꓽ ꓘꓹ ꓕꓳ 19 ꓕꓱ 1 ꓝꓲꓸ ꓗꓪ ꓐꓰ 10 ꓝꓲꓸ ꓘꓴ ꓠꓯꓸ ꓪ ꓣꓳ ꓡꓳꓸ ꓠꓬꓲ ꓓꓴ ꓬꓰ ꓡꓯ꓿ ꓡꓴꓽ ꓘꓹ ꓕꓳ 19 ꓕꓱ 1 ꓝꓲꓸ ꓗꓪ ꓐꓰ 10 ꓝꓲꓸ ꓘꓴ ꓠꓯꓸ ꓪ ꓕꓱ ꓪ ꓠꓬ ꓕꓲ ꓧꓪꓹ ꓙꓳ ꓕꓯ ꓣꓳ ꓢꓲ ꓒꓽ ꓬꓰ-ꓢꓴ ꓠꓬ ꓙꓱ-ꓣꓲ-ꓘꓳ ꓡꓳ ꓒꓱ ꓪ ꓓꓵꓽ ꓡ꓿ ꓖꓳ ꓪ ꓓꓵꓽ ꓡ ꓕꓯ ꓣꓳ ꓝꓲꓸ ꓢ ꓢꓴ ꓝꓲꓸ ꓢ ꓒꓽ ꓬꓲ ꓪꓴꓸ ꓓꓵ ꓣꓱꓽ ꓢꓴ ꓕꓱ ꓪ ꓠꓬ ꓢ-ꓘꓰ-ꓬꓴ ꓟꓬꓱ ꓔ ꓫꓵꓽ ꓕꓲ ꓪꓽ ꓙꓳ꓿ ꓖꓳ ꓕꓲ ꓪꓽ ꓟ ꓠꓬ ꓬꓰ-ꓢꓴ ꓔꓯ ꓮꓽ ꓘꓶꓸ ꓟꓳꓻ ꓠꓲꓹ ꓫꓵˍ ꓡꓳ꓿ ꓖꓳ ꓡꓱ ꓥ ꓟꓲ ꓬꓲ ꓠꓬ ꓟꓳꓻ ꓟꓽ ꓐ ꓡ꓿ ꓮꓸ ꓫꓵ ꓐꓳ ꓓꓴ ꓥ ꓐꓯ ꓠꓬ ꓬꓲ ꓠꓬ ꓖꓳ ꓓꓱ ꓱꓸˍ ꓡꓳ꓿ ꓖꓳ ꓓꓱ ꓱꓸ ꓗ ꓬꓰ-ꓢꓴ ꓔꓯ ꓟꓳꓻ ꓟꓽ ꓐ ꓡ꓿ ꓬꓰ-ꓢꓴ ꓠꓬ ꓬꓲ ꓮ ꓡꓲ ꓪ ꓙꓰ ꓠꓬ ꓮ ꓡꓲ ꓪ ꓡ ꓞꓳ ꓠꓬ ꓮꓽ ꓟꓬꓹ ꓕꓱ ꓡꓱ ꓔꓬ ꓟ ꓐꓳ ꓓꓴ ꓬꓲ ꓟꓳꓻ ꓟꓽ ꓐ ꓡ ꓕꓯ ꓠꓬ ꓢ-ꓘꓰ-ꓬꓴ ꓕꓱ ꓟ ꓠꓬ ꓡꓰ ꓬꓰ ꓐꓯ ꓠꓬ ꓢꓲꓹ ꓜꓲ ꓕꓯꓽ ꓢꓲ ꓪ ꓓꓯ ꓬꓰˍ ꓡꓳ꓿ ꓓꓯ ꓬꓰ ꓢꓲ ꓠꓬꓲ ꓬꓰ-ꓢꓴ ꓗꓳꓸ ꓡ ꓟ ꓡꓯ ꓟꓳꓻ ꓕꓯ ꓠꓬ ꓬꓰ-ꓢꓴ ꓡꓯ ꓟꓳꓻ ꓐ ꓡ ꓪ꓿ ꓖꓳ ꓡꓱ ꓥ ꓟꓲ ꓢꓲꓽ ꓫꓬ ꓕꓳ ꓪ ꓥꓳ ꓣꓳ ꓡꓳꓸ ꓠꓬꓲ ꓕꓯ ꓕꓱ ꓡꓱ ꓐꓯ꓿ 19 ꓕꓱ ꓟ 5 ꓝꓲꓸ ꓪ ꓛꓲ ꓡ ꓕꓯ ꓬꓰ-ꓢꓴ ꓖꓳ ꓗꓪ ꓛꓲ ꓡ ꓠꓬ ꓔ ꓥ ꓐꓰ ꓡꓳꓸ ꓢꓲ ꓬꓲ ꓔꓯ ꓢ-ꓘꓰ-ꓬꓴ ꓮꓸ ꓟꓲꓸ ꓬꓯꓼ ꓡꓯ꓿ ꓮ ꓡꓲꓳ ꓐꓯ ꓠꓬ ꓠꓬꓲꓸ ꓠꓬꓲ ꓥꓪ ꓠꓬ ꓠꓴ ꓦꓲ ꓗꓪ ꓔꓬ ꓠ ꓗꓹ ꓡꓳ ꓐꓯˍ ꓡꓳ꓿ ꓢꓲꓽ ꓫꓬ ꓕꓳ ꓶ ꓡꓳꓸ ꓠꓬꓲ ꓕꓯ ꓠꓬ ꓢꓲ ꓒꓽ ꓬꓰ-ꓢꓴ ꓔꓯ ꓟꓳꓻ ꓠꓹ ꓟ ꓐꓱ ꓶ ꓢꓯꓼ ꓕꓵꓼ ꓢꓴ ꓠꓬ ꓢ-ꓘꓰ-ꓬꓴ ꓥ ꓡꓳ꓿ ꓖꓳ ꓡꓱ ꓥ ꓟꓲ ꓢ-ꓘꓰ-ꓬꓴ ꓔꓯ ꓧꓶꓸ ꓕꓯ ꓟꓳꓻˍ ꓟ ꓠꓬ ꓬꓰ-ꓢꓴ ꓥ ꓫꓵꓽ꓿ ꓠꓬꓲ ꓟꓲ ꓐꓯ ꓠꓲꓹ ꓫꓵˍ ꓟ ꓫꓵꓽ ꓥ ꓐꓯ ꓠꓬ ꓣꓳ ꓗꓪ ꓐꓰ ꓪꓴ-ꓢ ꓔꓯ ꓧꓪˍ ꓟ ꓟꓽ ꓥ ꓥ ꓐꓰ ꓪꓴ-ꓢ ꓡꓰ ꓣꓳ ꓔꓯ ꓧꓪ ꓡ ꓟ ꓬꓲ ꓟꓸ ꓟꓲ ꓔꓯ ꓣꓳ ꓕꓳ ꓡꓳꓸ ꓟꓳꓻ ꓪ ꓓ꓿ ꓖꓳ ꓠꓬꓲ ꓢꓲ ꓒꓽ ꓬꓰ-ꓢꓴ ꓠꓬ ꓡꓰ ꓐꓯˍ ꓟ ꓠꓬ ꓢ-ꓘꓰ-ꓬꓴ ꓮ ꓟꓲ ꓬꓯꓼ ꓡ ꓣꓳ ꓠꓬꓲ ꓟꓲ ꓥꓪ ꓠꓴ ꓦꓲ ꓪ ꓠꓽ ꓬꓰˍ ꓥꓳ ꓕꓯ ꓐꓯ꓿ ꓖꓳ ꓡꓱ ꓠꓬ ꓢ-ꓘꓰ-ꓬꓴ ꓠꓬ ꓠꓲꓹ ꓟ ꓪ ꓗꓸ ꓗꓹ ꓛꓲˍ꓿ ꓮꓸ ꓫꓵ ꓐꓳ ꓓꓴ ꓥ ꓬꓲ ꓟꓳꓻ ꓠꓲꓹ ꓫꓵˍ ꓟ ꓬꓰ-ꓢꓴ ꓖꓳ ꓟ ꓬꓲ ꓟꓳꓻ ꓪ ꓡꓰˍ ꓟ ꓡꓰ ꓟꓽ ꓞꓲ ꓬꓲ ꓦꓲ ꓪ ꓥ ꓟꓲ ꓬꓲ ꓘꓳ ꓣꓴ ꓠꓹ ꓟ ꓐꓱ ꓶ ꓗꓸ ꓘꓪ ꓟ ꓬꓲ ꓙꓲ ꓖꓳ ꓟ ꓬꓲ ꓟꓶ ꓡꓰꓳ꓿ ꓖꓳ ꓠꓬ ꓬꓲ ꓠꓬ ꓠꓲꓹ ꓒꓴ ꓗꓹ ꓛꓲ ꓛꓲ ꓡꓰ ꓬꓲ ꓦꓲ ꓪ ꓬꓰ-ꓢꓴ ꓔꓯ ꓘꓳ ꓣꓴ꓿ ꓖꓳ ꓕꓯ ꓣꓳ ꓫꓵꓽ ꓝꓲ ꓪ ꓛꓲ ꓡ ꓠꓬ ꓕꓯ ꓐꓯ ꓮꓽ ꓙꓵ ꓢꓴ ꓟꓳꓻ ꓗꓷ ꓠꓬ ꓬꓲ ꓪꓽ ꓥꓳꓽ ꓠꓴꓽ ꓗ ꓥꓳꓽ ꓠꓴꓽ ꓪ ꓕꓱ ꓢꓲ ꓠꓬꓲ ꓬꓲ ꓠꓽ ꓝꓴꓲ ꓙꓳ ꓢꓴ ꓦꓲ ꓗꓪ ꓪꓰ ꓤ ꓬꓰ ꓙꓳ ꓐꓯˍ ꓡꓳ꓿ ꓑ ꓫꓬꓼ ꓐꓴ ꓟꓳꓻˍ ꓕꓯ ꓠꓬ ꓬꓰ-ꓢꓴ ꓔꓯ ꓮꓽ ꓔꓳ ꓔꓳ ꓤꓲ ꓡ ꓪ ꓕꓱ ꓡ꓿ ꓬꓰ-ꓢꓴ ꓕꓲ ꓕꓳ ꓣꓳ ꓟ ꓠꓬ ꓝꓴꓲ ꓙꓳ ꓢꓴ ꓦꓲ ꓪ ꓙꓰ ꓠꓬꓲ ꓪꓰ ꓤ ꓬꓰ ꓬꓰꓳ ꓕꓯ ꓐꓯ꓿ ꓖꓳ ꓠꓬ ꓦꓰꓼ ꓝꓲ ꓪ ꓛꓲ ꓡ ꓕꓯ ꓕꓯ ꓐꓯ ꓢ-ꓘꓰ-ꓬꓴ ꓠꓬ ꓦꓰꓼ ꓡꓰ ꓢꓲ ꓢꓲ ꓒꓽ ꓔꓯ ꓕꓱ ꓡꓱ ꓐꓯˍ ꓡꓳ꓿ ꓠꓬꓲ ꓠꓹ ꓢꓲ ꓒꓽꓳ ꓥꓪ ꓙꓳˍ ꓟ ꓖꓴꓽ ꓙꓲꓽ ꓣꓳ ꓠꓬ ꓞꓳ ꓢꓸ ꓔꓯ ꓕꓲ ꓐꓶꓽ ꓐꓱ ꓖꓶˍ ꓥꓳ꓿ ꓝꓮꓲ ꓠꓬ ꓥꓪ ꓮꓽ ꓟ ꓔꓯ ꓘꓳꓹ ꓜꓽ ꓗꓷ ꓐꓷ ꓠꓬ ꓬꓲ ꓔꓯ ꓡꓲ ꓚ ꓡꓲ ꓖꓶˍ ꓥꓳ ꓐꓯˍ ꓡꓳ꓿ ꓠꓬꓲ ꓟꓲ ꓢ-ꓘꓰ-ꓬꓴ ꓟꓸ ꓟꓲ ꓕꓱ ꓟ ꓘꓴ ꓠꓯꓸ ꓪ ꓣꓳ ꓢꓯꓼ ꓣꓴ ꓓꓴ ꓮꓸ ꓫꓵ ꓙꓳˍ ꓬꓲ ꓪꓴꓸ ꓕꓲ ꓘꓶꓽ ꓪ ꓢ-ꓘꓰ-ꓬꓴ ꓠꓬ ꓗꓳꓸ ꓡ ꓟ ꓦꓬꓼ ꓠꓬꓲ ꓗꓪ ꓬꓲ ꓠꓬ ꓝꓲꓸ ꓢ ꓢꓴ꓾ ꓝꓲꓸ ꓢ ꓢꓴ ꓐꓯˍ ꓟ ꓠꓬ ꓢꓴ ꓕꓲ ꓐꓽ ꓖꓳ ꓐꓯ ꓠꓬ ꓬꓲ ꓠꓬ ꓥꓪꓽ ꓐꓽ ꓞꓲ ꓖꓳ ꓫꓵꓽ꓿ ꓥꓪꓽ ꓐꓽ ꓞꓲ ꓖꓳ ꓢꓲ ꓠꓬꓲ ꓝꓲ ꓓꓻ ꓟ ꓡꓲ ꓐꓽ ꓖꓳ ꓟ ꓠꓬ ꓬꓲ ꓐꓱ ꓶ ꓬꓲ ꓦꓲ ꓠꓬꓲ ꓕꓲ ꓐꓽ ꓖꓳ ꓟ ꓠꓬ ꓗꓪ ꓗꓴꓷꓼ ꓪ ꓡ ꓕ ꓐ ꓡꓯ ꓖꓶˍ꓿ ꓖꓳ ꓡꓱ ꓥ ꓟꓲ ꓬꓰ-ꓢꓴ ꓔꓯ ꓟꓳꓻ ꓠꓯꓸ ꓕꓯ ꓡꓰ ꓗꓷ ꓡꓰ ꓬꓲ ꓤꓲ ꓦꓬꓼ ꓠꓬꓲ ꓕꓲ ꓟ ꓠꓬ ꓪꓴꓸ ꓔꓲ ꓪꓴꓸ ꓑ ꓗꓷ ꓡꓰꓳ꓿ ꓠꓬꓲ ꓟꓲ ꓕꓳ ꓔꓬ ꓟ ꓮꓽ ꓐ ꓟ ꓬꓰ ꓠꓬꓲ ꓐꓴ ꓮꓽ ꓣꓳ ꓞꓳ ꓡꓱ ꓤ ꓐꓴ ꓮꓽ ꓣꓳ ꓧꓪꓸ ꓞꓲꓽ ꓓꓴ ꓙꓳˍ꓿ ꓬꓰ-ꓢꓴ ꓔꓯ ꓥꓪ ꓟꓶ ꓡꓰꓳ꓾ ꓬꓰ-ꓢꓴ ꓔꓯ ꓥꓪ ꓟꓶ ꓡꓰꓳ ꓐꓯˍ ꓟ ꓠꓬ ꓟꓷꓽ ꓠꓷꓹ ꓪ ꓐꓰ ꓐꓯ ꓔꓯ ꓕꓲ ꓖꓽ ꓟꓽ ꓓ꓿ ꓬꓲ ꓤꓲ ꓦꓬꓼ ꓠꓬꓲ ꓖꓳ ꓟ ꓠꓬ ꓑꓶꓸ ꓡꓰ ꓠ ꓗꓹ ꓡꓳ꓿ ꓠꓬꓲ ꓟꓲ ꓢ-ꓘꓰ-ꓬꓴ ꓕꓯ ꓟ ꓠꓬ ꓬꓰ-ꓢꓴ ꓔꓯ ꓟꓽ ꓟꓳꓻ ꓡꓰ ꓕꓯ ꓬꓲ ꓤꓲ ꓦꓬꓼ ꓠꓬꓲ ꓖꓳ ꓟ ꓟꓽ ꓑꓶꓸ ꓡꓰ꓿ ꓖꓳ ꓟꓲ ꓬꓰ-ꓢꓴ ꓔꓯ ꓟꓳꓻ ꓡꓰ ꓕꓯ ꓠꓬ ꓡꓰ ꓗꓷ ꓡꓰ ꓟ ꓠꓬ ꓑꓶꓸ ꓡꓰꓳ꓿ ꓢꓲ ꓒꓽ ꓬꓰ-ꓢꓴ ꓡꓰ ꓠꓴ ꓙꓳˍ ꓟ ꓞꓳ ꓢꓸ ꓔꓯ ꓕꓲ ꓐꓶꓽ ꓖꓶ꓾ ꓠꓴ ꓮꓽ ꓟ ꓡꓯꓸ ꓘꓳꓹ ꓜꓽ ꓠꓬ ꓡꓲ ꓚ ꓡꓲ ꓶ ꓐꓰ ꓢꓲ ꓒꓽ ꓬꓰ-ꓢꓴ ꓡꓰ ꓟꓽ ꓐꓯ ꓡꓯ꓾ ꓖꓳ ꓡꓱ ꓟꓽ ꓐꓯ ꓡꓯ꓿ ꓖꓳ ꓡꓱ ꓥ ꓟꓲ ꓮ ꓡꓲ ꓗꓷ ꓡꓰ ꓐꓯ ꓠꓬ ꓬꓰ-ꓢꓴ ꓔꓯ ꓟꓶ ꓡꓰˍ ꓟ ꓡ ꓞꓳ ꓠꓬ ꓬꓲ ꓘꓴ ꓠꓯꓸꓼ ꓪ ꓑꓶꓸ ꓡꓰˍ ꓟ ꓖꓳ ꓟ ꓙꓳ ꓡ꓿ ꓠꓲꓹ ꓠꓯꓸ ꓟ ꓮꓽ ꓐ ꓟ ꓬꓰ ꓠꓬ ꓐꓳ ꓞꓳ ꓢꓸ ꓔꓯ ꓕꓲ ꓐꓶꓽ ꓖꓶ ꓠꓹ ꓟ ꓟꓸ ꓟ ꓠꓬ ꓠꓱꓸ ꓐꓯꓼ ꓮ ꓡꓲ ꓫꓵꓽ ꓪ ꓔꓲ ꓡ ꓦꓲ ꓠꓬꓲ ꓘꓶꓸ ꓶˍ ꓟꓲ ꓘꓶꓸ ꓟꓽ ꓐ ꓡ ꓟ꓿ ꓖꓳ ꓡꓱ ꓒꓯꓼ ꓡ ꓟꓽ ꓓ꓿ ꓖꓳ ꓡꓱ ꓥ ꓟꓲ ꓬꓰ-ꓢꓴ ꓡꓯꓸ ꓟꓳꓻ ꓡꓰˍ ꓟ ꓢ-ꓘꓰ-ꓣꓳ ꓕꓱ ꓟ ꓠꓬ ꓬꓲ ꓪꓴꓸ ꓕꓲ ꓘꓶꓽ ꓪ ꓬꓲ ꓤꓲ ꓦꓬꓼ ꓠꓬꓲ ꓑꓶꓸ ꓡꓰˍ ꓟ ꓥ ꓡꓳ꓿ ꓞꓳ ꓢꓸ ꓔꓯ ꓕꓲ ꓐꓶꓽ ꓖꓶˍ ꓡꓳ꓿ ꓝꓮꓲ ꓮꓽ ꓟ ꓡꓯꓸ ꓘꓳꓹ ꓙꓽ ꓗꓷ ꓠꓬ ꓡꓲ ꓝꓸ ꓡꓲ ꓖꓶˍ ꓥꓳ ꓕꓱ ꓡꓱ ꓐꓯˍ ꓥꓳ꓿ ꓖꓳ ꓠꓬꓲ ꓟꓲ ꓣꓳ ꓢꓳ ꓣꓳ ꓓꓴ ꓮꓸ ꓫꓵ ꓥ ꓐꓯ ꓠꓬ ꓠꓴ ꓠꓬ ꓙꓲ-ꓢꓴ ꓢꓲ ꓤ ꓥꓳ꓾ ꓪꓴ-ꓢ ꓦ ꓡꓱ ꓢꓴ ꓥꓳ ꓐꓯ ꓕꓯ ꓥꓳ꓿ ꓖꓳ ꓡꓱ ꓥ ꓟꓲ ꓬꓰ-ꓢꓴ ꓔꓯ ꓟꓳꓻ ꓡꓰ ꓥ ꓟꓲ ꓤꓲ ꓦꓬꓼ ꓠꓬꓲ ꓕꓱ ꓟ ꓟꓽ ꓑꓶꓸ ꓡ꓿ ꓗꓳ ꓡ ꓟ ꓞꓲ ꓘꓳꓼ ꓪ ꓡꓰ ꓕꓲ ꓡꓰ ꓥꓳ꓾ ꓮ ꓟꓶ ꓡꓰ ꓕꓲ ꓡꓰ ꓥꓳ꓾ ꓢꓸ ꓖꓶ ꓕꓲ ꓡꓰ ꓥꓳ꓾ ꓟꓽ ꓑꓶꓸ ꓡ ꓥꓳ ꓐꓯ ꓠꓬ ꓖꓳ ꓟ ꓠꓬ ꓡꓰ ꓗꓷ ꓐꓯ ꓠꓬ ꓬꓰ-ꓢꓴ ꓔꓯ ꓟꓳꓻ ꓡꓰꓳ ꓐꓯ ꓠꓴ ꓐꓯ ꓟꓽ ꓐ ꓡ꓿ ꓖꓳ ꓡꓱ ꓠꓬꓲ ꓠꓬꓲꓽ ꓘꓳ ꓡꓱ ꓕꓴ ꓕꓳ ꓥꓪ ꓕꓱ ꓞꓲ ꓫꓵꓽ ꓝꓲ ꓪ ꓠꓬ ꓡꓰ ꓐꓯ ꓟ ꓠꓬ ꓮꓽ ꓟ ꓥ ꓟꓲ ꓙꓲ-ꓢꓴ ꓠꓯꓸꓼ ꓪ ꓔꓬ ꓐꓷ ꓠꓬ ꓮ ꓡꓲ ꓗꓹ ꓐꓯ ꓬꓲ ꓫꓵꓼ ꓚꓰꓼ ꓔ ꓟ ꓥ ꓡꓳ ꓕꓲ ꓐꓯ ꓫꓵ꓿ ꓬꓲ ꓫꓵꓼ ꓚꓰꓼ ꓔ ꓟ ꓕꓱ ꓟ ꓠꓽ ꓮ ꓠꓱ ꓕꓯ ꓟ ꓬꓲ ꓠꓬꓲ ꓟ ꓟꓬꓱꓽ ꓐꓬꓱꓼ ꓗꓷ ꓕꓱ ꓟ ꓡꓯ ꓬꓲ ꓫꓵꓼ ꓒꓱꓼ ꓡ ꓟ ꓡꓯ ꓐꓯ ꓫꓵ꓿ ꓪꓴ-ꓢ ꓠꓲꓹ ꓒꓴ ꓟ ꓠꓯꓸꓼ ꓗꓪ ꓪꓴ-ꓢ ꓟꓽ ꓠꓲꓹ ꓒꓴ ꓟ ꓠꓯꓸꓼ ꓗꓪ ꓟ ꓡꓯ ꓠꓬ ꓬꓲ ꓫꓵꓼ ꓟꓽ ꓐꓯ꓿ ꓢꓲꓽ ꓫꓬ ꓕꓳ ꓪ ꓠꓬ ꓬꓲ ꓐꓰ ꓕꓲ ꓡꓰ ꓐꓯ ꓫꓵ꓿ ꓬꓲ ꓐꓰ ꓖꓳ ꓠꓬꓲ ꓠꓲꓹ ꓟ ꓮꓽ ꓐ ꓟ ꓬꓰ ꓠꓬ ꓐꓴ ꓢ-ꓘꓰ-ꓣꓳ ꓠꓬ ꓬꓰ-ꓢꓴ ꓔꓯ ꓟꓳꓻ ꓡꓰ ꓕꓯ ꓬꓲ ꓤꓲ ꓦꓬꓼ ꓠꓬꓲ ꓑꓶꓸ ꓡꓰ ꓟ ꓥ ꓡꓳ꓿ ꓠꓬꓲ ꓟꓲ ꓠꓴ ꓤꓲ ꓦꓬꓼ ꓠꓬꓲ ꓥꓪ ꓤꓲ ꓦꓬꓼ ꓠꓬꓲ ꓠꓬ ꓮ ꓟꓬ ꓞꓲ ꓑꓶꓸ ꓡꓰꓳ꓿ ꓑꓶꓸ ꓡꓰ ꓟ ꓬꓲ ꓫꓵꓽ ꓬꓲ ꓙꓲꓽ ꓙꓳ꓿ ꓕꓲ ꓧꓪꓹ ꓕꓲ ꓧꓪꓹ ꓕꓯ ꓟꓸ ꓒ ꓟꓸ ꓟ ꓪꓴꓸ ꓡꓰ ꓬꓲ ꓜꓰꓽ ꓬꓲ ꓑꓰꓹ ꓐꓯ ꓦꓲ ꓠꓬꓲ ꓟꓽ ꓥ ꓠꓬ ꓖꓪ ꓒꓴ ꓙꓳ ꓢꓴ ꓡꓰ ꓬꓲ ꓜꓰꓽ ꓬꓲ ꓑꓰꓹ ꓐꓯ ꓦꓲ ꓠꓬꓲ ꓟꓽ ꓥ ꓠꓬ ꓙꓵꓽ ꓪ ꓙꓳ ꓢꓴ ꓡꓰ ꓬꓲ ꓜꓰꓽ ꓬꓲ ꓑꓰꓹ ꓐꓯ ꓦꓲ ꓠꓬꓲ ꓕꓲ ꓝꓲꓸ ꓤ ꓑꓶꓸ ꓡꓰ ꓫꓵꓽ ꓕꓲ ꓫꓵꓽ ꓙꓳ꓿ ꓕꓱ ꓟ ꓠꓬ ꓟꓶ ꓤ ꓪ ꓞꓲ ꓟꓽ ꓕꓶꓻ ꓞꓹ꓿ ꓠꓲꓹ ꓠꓯꓸ ꓟ ꓮꓽ ꓐ ꓟ ꓬꓰ ꓠꓬꓲ ꓐꓴ ꓬꓰ-ꓢꓴ ꓗꓪ ꓐꓰ ꓑꓶꓸ ꓡꓰ ꓟ ꓕꓱ ꓟ ꓠꓽ ꓓꓵꓽ ꓙꓽ ꓟꓶ ꓓꓴ ꓮꓽ ꓘꓶꓸ ꓙꓳ꓿ ꓡ ꓞꓳ ꓡꓰ ꓟꓸ ꓢꓲ ꓠꓬꓲ ꓡ ꓞꓳ ꓡꓰ ꓙꓵꓽ ꓗ ꓗꓪ ꓐꓰ ꓠꓲꓹ ꓐꓯ ꓮ ꓡꓲ ꓫꓵꓽ ꓗꓪ ꓐꓰ ꓟꓸ ꓥ ꓟꓲ ꓧꓪꓸ ꓞꓲꓽ ꓡ ꓟ ꓟꓽ ꓐ ꓡ ꓟ ꓖꓳ ꓟ ꓡꓯ ꓬꓰ-ꓢꓴ ꓔꓯ ꓚꓵ ꓚꓵ ꓟꓶ ꓡꓰ ꓕꓯ ꓬꓲ ꓠꓯꓸꓼ ꓪ ꓑꓶꓸ ꓡꓰ ꓟ ꓙꓳ ꓡ꓿ ꓖꓳ ꓠꓬꓲ ꓕꓲ ꓐꓱ ꓢꓴ ꓮ ꓥꓪ ꓠꓬ ꓮꓽ ꓟꓲ ꓕꓯ ꓪꓴ-ꓢ ꓡꓯꓸ ꓟꓳꓻ ꓡꓰ ꓣꓳ꓾ ꓮꓽ ꓟꓲ ꓕꓯ ꓬꓲꓼ ꓟꓬ ꓘꓪ ꓟ ꓪ ꓕꓲ ꓡꓰ ꓟꓳꓻ ꓣꓳ꓾ ꓖꓳ ꓡꓱ ꓟꓳꓻ ꓣꓳ꓾ ꓮ ꓟꓬ ꓐꓯ ꓡ ꓥ ꓟꓲ ꓖꓳ ꓟ ꓠꓴ ꓙꓲ ꓟꓽ ꓛꓵ꓿ ꓬꓲ ꓞꓳ ꓙꓳ ꓓꓳ ꓡ ꓟ ꓖꓳ ꓟ ꓗꓪ ꓐꓰ ꓢꓷꓸ ꓡꓰ ꓓꓻ ꓟ ꓥ ꓡꓳ꓿ ꓖꓳ ꓠꓬꓲ ꓢ-ꓘꓰ-ꓣꓳ ꓠꓬ ꓬꓲ ꓤꓲ ꓦꓬꓼ ꓠꓬꓲ ꓑꓶꓸ ꓡꓰ ꓐꓯ ꓟ ꓕꓲ ꓟ ꓔꓯ ꓣꓳ ꓕꓱ ꓡꓱ ꓡꓳꓸ ꓟꓳꓻ ꓓꓻ ꓡꓳ꓿ ꓝꓮꓲ ꓠꓬ ꓟꓸ ꓟꓲ ꓕꓲ ꓕꓲ ꓟ ꓘꓴ ꓠꓯꓸꓼ ꓪ ꓟꓳꓻ ꓚꓱꓹ ꓢ ꓫꓵꓽ ꓕꓱ ꓡꓱ ꓙꓳ꓿ ꓟꓳꓻ ꓚꓱꓹ ꓢ ꓫꓵꓽ꓿ ꓬꓲ ꓪꓴꓸ ꓕꓲ ꓫꓵꓽ ꓟ ꓠꓬ ꓬꓳ-ꓔ ꓡ ꓞꓳ ꓐꓴ ꓟꓳꓻ ꓚꓱꓹ꓿ ꓬꓳ-ꓔ ꓡ ꓞꓳ ꓐꓴ ꓠꓬ ꓡꓰ ꓟꓳꓻ ꓐꓯ ꓕꓯ ꓠꓬ ꓝꓲꓸ ꓢ ꓢꓴ ꓕꓱ ꓟ ꓡꓯ ꓠꓬ ꓡꓰ ꓟꓳꓻ ꓐꓯ ꓠꓬ ꓝꓴꓲ ꓙꓳ ꓢꓴ ꓕꓱ ꓐꓯ ꓫꓵ꓿ ꓠꓬꓲ ꓟꓲ ꓣꓳ ꓦꓬꓼ ꓠꓬꓲ ꓥꓳ ꓐꓯ ꓠꓬ ꓝꓲꓸ ꓢ ꓢꓴ ꓡꓯ ꓠꓬ ꓣꓳ ꓠꓬ ꓮ ꓡꓲ ꓐꓯ ꓝꓴꓲ ꓙꓳ ꓢꓴ ꓐꓰ ꓣꓳ ꓟꓽ ꓚꓬꓴ ꓡꓯ ꓟ ꓥ꓿ ꓬꓲ ꓒ ꓢꓯꓹ ꓖꓳ ꓢꓴ ꓖꓳ ꓟ ꓡꓯ꓿ ꓦꓲ ꓒꓵꓽ ꓥꓳ ꓣꓳ꓾ ꓮꓸ ꓔꓳꓸ ꓒꓵꓽ ꓥꓳ ꓣꓳ ꓥ꓾ ꓮ ꓣꓳ ꓡꓳꓼ ꓒꓵꓽ ꓥꓳ ꓣꓳ ꓕꓱ ꓡꓱ ꓫꓵꓽ ꓬꓲ ꓒ ꓢꓯꓹ ꓖꓳ ꓢꓴ ꓡꓯ ꓠꓬ ꓣꓳ ꓠꓬ ꓝꓴꓲ ꓙꓳ ꓢꓴ ꓟꓽ ꓚꓬꓴ ꓡꓯ꓿ ꓖꓳ ꓟꓲ ꓖꓳ ꓬꓰ-ꓢꓴ ꓟꓲ ꓠꓯ ꓪ ꓡꓻ ꓟ ꓦꓬꓼ ꓠꓬꓲ ꓪ ꓠꓬ ꓝꓴꓲ ꓙꓳ ꓢꓴ ꓐꓰ ꓕꓱ ꓡꓱ ꓚꓬꓴ ꓐꓷ꓿ ꓖꓳ ꓠꓬꓲ ꓬꓴ-ꓔ ꓡ ꓞꓳ ꓐꓴ ꓬꓲ ꓪꓽ ꓕꓱ ꓡꓱ ꓡ ꓞꓳ ꓐꓱˍ ꓟ ꓬꓲ ꓕꓲ ꓠꓬ 13 ꓕꓲ ꓞꓲ ꓕꓱ ꓡꓱ ꓙꓳˍ ꓥ ꓐꓰ ꓕꓱ ꓡꓱ ꓣꓳ ꓢꓳ ꓟꓶ ꓠꓬ ꓥ꓿ ꓮ ꓡꓲ ꓙꓳˍ ꓐꓯ ꓡꓰ ꓠꓬ ꓢꓲꓽ ꓫꓬ ꓦꓲ ꓘꓴ ꓠꓯꓸ ꓪ ꓔꓲ ꓒ ꓐꓰ ꓡꓴꓽ ꓬꓲ ꓡ ꓞꓳ ꓐꓯˍ ꓟ ꓕꓲ ꓕꓲ ꓕꓱ ꓡꓱ ꓙꓳˍ꓿ ꓖꓳ ꓟ ꓠꓯꓸ ꓘꓴ ꓠꓬ ꓮꓸ ꓫꓵ ꓙꓳˍ ꓐꓯ ꓡꓰ ꓠꓬ ꓔꓴ ꓒ-ꓡꓲ-ꓢꓷ ꓐꓴ ꓕꓳ ꓐꓳ ꓒ ꓐꓴ ꓥ ꓟꓸ ꓟꓲ ꓢꓷꓸ ꓢꓴ ꓐꓴ ꓐꓯˍ ꓟ ꓕꓱ ꓡꓱ ꓙꓳˍ꓿ ꓝꓮꓲ ꓠꓬ ꓖꓪ ꓞꓳ ꓒꓵꓽ ꓐꓴ ꓝꓮꓲ ꓠꓬ ꓞꓳ ꓑꓸ ꓐꓰ ꓤ ꓟꓶ ꓤ ꓐꓱˍ ꓟ ꓙꓳˍ꓿ ꓝꓮꓲ ꓠꓬ ꓮꓸ ꓫꓵ ꓙꓳˍ ꓐꓯ ꓡꓰ ꓠꓬ ꓬꓴ-ꓔ ꓡ ꓞꓳ ꓐꓰ ꓐꓶꓽ ꓞꓳ ꓐꓱˍ ꓟ ꓕꓱ ꓡꓱ ꓙꓳˍ꓿ ꓝꓮꓲ ꓠꓬ ꓠ ꓝꓲꓸ ꓡ ꓟ ꓠ ꓙꓳ ꓢꓴ ꓬꓲ ꓪꓽ ꓕꓱ ꓡꓱ ꓐꓱ ꓡ ꓟ ꓙꓳˍ꓿ ꓝꓮꓲ ꓠꓬ ꓮꓸ ꓫꓵ ꓙꓳˍ ꓐꓯ ꓠꓬ ꓬꓴ-ꓔ ꓡ ꓞꓳ ꓐꓰ ꓢ-ꓟ-ꓡꓲ ꓡ ꓞꓳ ꓐꓱˍ ꓟ ꓕꓱ ꓡꓱ ꓙꓳˍ꓿ ꓢ-ꓟ-ꓡꓲ ꓡ ꓞꓳ ꓠꓯꓸ ꓠꓬ ꓬꓲ ꓪꓽ ꓮ ꓡꓲ ꓗꓷ ꓞꓲ ꓐꓱˍ ꓐꓯ ꓠꓬ ꓠꓽ ꓦꓬꓼ ꓠꓬꓲ ꓗꓪ ꓣꓳ ꓠꓽ ꓦꓬꓼ ꓠꓬꓲ ꓪ ꓙ ꓖꓴ ꓫꓱꓹ ꓕꓲ ꓙꓰ ꓔꓬ ꓟ ꓘꓴ ꓠꓯꓸ ꓪ ꓠꓬ ꓕꓲ ꓚꓬꓹ ꓣꓳ ꓡꓳ ꓒꓱ ꓚꓬꓹ ꓖꓳ ꓟ ꓠꓬ ꓐꓱ ꓡ ꓢꓲ ꓠꓬꓲ ꓣꓳ ꓡ ꓞꓳ ꓕꓲ ꓣꓳ ꓔꓲ ꓐꓱ ꓓꓳ ꓣꓳ꓿ ꓖꓳ ꓠꓬ ꓬꓲ ꓪꓴꓸ ꓓꓵ ꓪ ꓕꓲ ꓥ ꓠꓬꓲ ꓕꓲ ꓡꓴ ꓠꓬꓲ ꓕꓯ ꓠꓬ ꓢ-ꓟ-ꓡꓲ ꓡ ꓞꓳ ꓥꓳ ꓐꓯ ꓠꓬ ꓖꓳ ꓡꓱ ꓖꓳ ꓡꓱ ꓗꓷ ꓔ ꓥ ꓣꓳ ꓢꓯꓸ ꓠꓯ ꓦꓲ ꓠꓬꓲ ꓣꓴ ꓦ ꓣꓳ꓿ ꓬꓴ-ꓔ ꓡ ꓞꓳ ꓥꓳ ꓐꓯ ꓠꓬ ꓖꓳ ꓕꓲ ꓠꓬ ꓞꓹ ꓠꓽ ꓦꓬꓼ ꓠꓬꓲ ꓥ ꓟꓲ ꓖꓳ ꓕꓲ ꓠꓬ ꓞꓹ ꓕꓲ ꓡꓰ ꓥ ꓦꓲ ꓠꓬꓲ ꓞꓳ ꓠ ꓖꓳ ꓟ ꓡꓯ ꓣꓴ ꓥ ꓕꓲ ꓡꓰ ꓐꓯ ꓟ ꓬꓲ ꓟꓸ ꓟꓲ ꓙꓳ ꓥ꓿ ꓖꓳ ꓡꓱ ꓠꓬ ꓬꓴ-ꓔ ꓡ ꓞꓳ ꓐꓴ ꓦꓬꓼ ꓠꓬꓲ ꓪ ꓠꓬ ꓐꓱ ꓡꓯꓽ ꓘꓳ ꓟ ꓮꓽ ꓘꓶꓸ ꓙꓳ ꓥ꓿ ꓬꓴ-ꓔ ꓡ ꓞꓳ ꓢ-ꓟ-ꓡꓲ ꓡ ꓞꓳ ꓬꓴ-ꓔ ꓡ ꓞꓳ ꓐꓶꓽ ꓞꓳ ꓐꓯ ꓟ ꓕꓲ ꓡꓰ ꓙꓳ ꓕꓲ ꓡꓰ ꓐꓱ ꓡꓯꓽ ꓘꓳ ꓟ ꓙꓳ꓿ ꓖꓳ ꓟ ꓡꓰ ꓟꓽ ꓞꓲ ꓮꓸ ꓫꓵ ꓙꓳ ꓐꓯ ꓡꓰ ꓠꓬ ꓖꓴ ꓪꓴꓽ ꓟ ꓐꓯ ꓟ ꓕꓲ ꓕꓲ ꓙꓳ ꓥ꓿ ꓖꓳ ꓓꓱ ꓪꓴꓽ ꓙꓽ ꓢꓴ ꓥ ꓟꓽ ꓧ ꓟ ꓤ ꓟꓶ ꓤ ꓐꓯ ꓬꓲ ꓕꓲ ꓡꓰ ꓐꓱ ꓦ ꓟ ꓙꓳ꓿ ꓮꓽ ꓢꓳ ꓕꓯ ꓖꓴ ꓐꓶ ꓠ ꓝꓲ ꓠ ꓝꓲ ꓡ ꓗꓪ ꓟ ꓠ ꓬꓲ ꓫꓵꓽ ꓙꓰ ꓖꓳ ꓟ ꓠꓬ ꓡꓰ ꓥ ꓝꓮꓲ ꓝꓲ ꓘꓴ ꓠꓯꓸ ꓪ ꓪ ꓔꓬ ꓟꓽ ꓓ꓿ ꓮꓽ ꓖꓪ ꓶ ꓤ ꓪ ꓔꓬ ꓠ ꓗꓹ ꓝꓮꓲ ꓝꓲ ꓐ ꓫꓵ ꓪ ꓔꓬ ꓠ ꓗꓹ꓿ ꓖꓳ ꓠꓬ ꓡꓳꓹ ꓬꓰ ꓠꓬ ꓮꓸ ꓫꓵ ꓙꓳ ꓟ ꓠꓬ ꓝꓲ ꓢ ꓢꓴ꓾ ꓝꓲ ꓢ ꓢꓴ ꓕꓱ ꓟ ꓠꓬ ꓣꓳ ꓬꓲ ꓪꓽ ꓐꓱ ꓔ ꓟ ꓡ ꓞꓳ ꓐꓱ ꓔ ꓟ ꓬꓲ ꓕꓲ ꓖꓳ ꓟ ꓮꓽ ꓙꓵ ꓟ ꓠꓯꓸ ꓘꓪ ꓚꓪ ꓖꓳ ꓟ ꓠꓯꓸ ꓘꓪ ꓡꓰ ꓱ ꓡꓰ ꓣꓳ ꓮꓽ ꓘꓶꓸ ꓱ ꓟ ꓕꓲ ꓕꓲ ꓪꓽ ꓗꓷ ꓔ ꓣꓳ꓿ ꓖꓳ ꓐꓳ ꓓꓴ ꓠꓬ ꓟꓶ ꓕꓱ ꓢ-ꓘꓰ-ꓬꓴ ꓔꓯ ꓟꓳꓻ ꓠꓬ ꓡꓰ ꓐꓯ ꓟ ꓠꓬ ꓝꓴꓲ ꓙꓳ ꓢꓴ ꓐꓰ ꓕꓲ ꓡꓰ ꓐꓯ꓿ ꓕꓱ ꓟ ꓠꓬ ꓬꓴ-ꓔ ꓡ ꓞꓳ ꓐꓴ ꓬꓲ ꓪꓽ ꓟꓳꓻ ꓚꓱꓹ ꓕꓲ ꓫꓵꓽ ꓥ ꓡꓳ꓿ ꓖꓳ ꓠꓬꓲ ꓗꓴꓷꓼ ꓙꓵꓽ ꓢꓴ ꓐꓴ ꓡ ꓕ ꓐ ꓠꓬ ꓡꓰ ꓟꓳꓻ꓿ ꓡ ꓕ ꓐ ꓠꓬ ꓬꓲ ꓡꓯ ꓠꓬ ꓝꓴꓲ ꓙꓳ ꓢꓴ ꓧꓶ ꓟꓽ ꓟꓳꓻ ꓥ꓿ ꓮ ꓡꓲ ꓟꓳꓻ ꓐꓯ ꓠꓬ ꓗꓴꓷꓼ ꓔꓯ ꓬꓰ ꓙ ꓢꓴ꓿ ꓮꓸ ꓫꓵ ꓐꓴ ꓓꓴ ꓥ ꓐꓯ ꓠꓬ ꓗꓴꓷꓼ ꓡꓰ ꓬꓲ ꓡꓯ ꓝꓲˍ ꓟ ꓟꓬꓱꓽ ꓪ ꓬꓲ ꓠꓬ ꓦ ꓡꓱ ꓐꓳ ꓐꓳ ꓡꓰ ꓬꓰ ꓔꓬ ꓫꓵ ꓥ꓿ ꓬꓲ ꓓꓻ ꓬꓲ ꓢ ꓐꓽ ꓡꓲ ꓐꓽ ꓥꓪꓽ ꓐꓽ ꓖꓳ ꓖꓳ ꓮ ꓟꓬ ꓖꓳ ꓖꓳ ꓬꓲ ꓠꓬ ꓕꓲ ꓐꓽ ꓕꓲ ꓐꓽ ꓠꓬ ꓕ ꓡ ꓕ ꓐ ꓡꓯ ꓖꓶ ꓡ ꓔꓬ ꓫꓵ꓿ ꓖꓳ ꓐꓳ ꓓꓴ ꓠꓬꓲ ꓬꓲ ꓠꓬ ꓗꓴꓷꓼ ꓙꓵꓽ ꓢꓴ ꓪ ꓝꓳꓸ ꓠꓬ ꓬꓲ ꓡꓯ ꓡꓰ ꓟꓳꓻ ꓐꓯ ꓠꓬ ꓗꓴꓷꓼ ꓡꓯ ꓬꓰ ꓙ ꓢꓴ ꓕꓱ ꓡꓰ ꓟꓳꓻ꓿ ꓡꓳꓸ ꓬꓰˍ ꓟ ꓕꓯ ꓟ ꓟꓳꓻ ꓚꓱꓹ ꓕꓯ ꓟ ꓙꓳˍ꓿ ꓖꓳ ꓟ ꓠꓬ ꓫꓵꓽ ꓥ ꓐꓯ ꓠꓬ 19 ꓕꓱ ꓡꓴꓽ ꓘꓹ ꓕꓳ 19 ꓕꓱ 10 ꓝꓲ ꓪꓽ ꓕꓱ ꓡꓱ ꓐꓯ꓿ ꓮ ꓡꓲꓳ ꓐꓯ ꓠꓬ ꓡ ꓞꓳ ꓮ ꓐꓲ ꓠꓽ ꓒꓲꓼ ꓬꓰ ꓟ ꓡ ꓞꓳ ꓔꓯ ꓧꓪ ꓢꓲ ꓚꓬꓴˍ ꓐꓰ ꓡꓻˍ ꓟ ꓥ ꓡꓳ ꓐꓯˍ ꓡꓳ꓿ ꓢꓲ ꓒꓽ ꓬꓰ-ꓢꓴ ꓟꓳꓻ ꓚꓱꓹ ꓮ ꓟ ꓮꓽ ꓘꓶꓸ ꓧꓹ ꓟ ꓥ ꓡꓳ꓿ ꓬꓲ ꓟꓳꓻˍ ꓟ ꓠꓬ ꓮ ꓡꓲ ꓟꓳꓻˍ꓾ ꓝꓴꓲ ꓙꓳ ꓢꓴ ꓟꓽ ꓟꓳꓻ꓾ ꓗꓴꓷꓼ ꓡꓯꓸ ꓬꓰ ꓙ ꓢꓴ ꓟꓽ ꓟꓳꓻ꓾ ꓮ ꓡꓲ ꓟꓳꓻˍ ꓐꓯ ꓠꓬ ꓒꓲꓼ ꓬꓰ ꓟ ꓡ ꓞꓳ ꓕꓱ ꓡꓱ ꓟꓳꓻˍ꓿ ꓠꓲꓹ ꓠꓵˍ ꓟ ꓮꓽ ꓐ ꓟ ꓬꓯꓼ ꓠꓬ ꓐꓳ ꓠꓬꓲꓸ ꓟꓲ ꓣꓳ ꓪꓴ-ꓢ ꓟꓬꓱꓽ ꓬꓰ ꓔꓬ ꓢꓴ ꓝꓮꓲ ꓠꓬ ꓣꓳ ꓘꓳ ꓣꓴ ꓞꓳ ꓘꓳ ꓠꓯꓸꓼ ꓗꓪ ꓧꓳꓹ ꓟꓴ ꓢꓴ ꓐꓴ꓾ ꓝꓮꓲ ꓠꓬ ꓣꓳ ꓙꓲ-ꓢꓴ ꓢꓲ ꓤ ꓐꓴ ꓥ꓿ ꓮ ꓣꓳ ꓖꓼ ꓡꓯ ꓖꓼ ꓜꓲ ꓪ ꓮ ꓣꓳ ꓞꓳ ꓒꓯꓹ ꓮꓽ ꓟꓬꓹ ꓙꓳˍ ꓥꓳ ꓥ꓿ ꓮ ꓣꓳ ꓮꓽ ꓘꓶꓸ ꓢꓷꓸ ꓡꓯꓽ ꓘꓳ ꓢꓴ ꓙꓳˍ ꓥꓳ꓾ ꓟꓽ ꓢꓷꓸ ꓡꓯꓽ ꓘꓳ ꓢꓴ ꓙꓳˍ ꓥꓳ꓿ ꓖꓳ ꓕꓲ ꓧꓳꓽ ꓟ ꓡꓯꓸ ꓠꓴ ꓮ ꓡꓲ ꓟꓳꓻˍ ꓐꓯˍ ꓟ ꓕꓱ ꓟ ꓮꓽ ꓘꓶꓸ ꓙꓳ ꓛꓬ꓿ ꓕꓲ ꓪꓽ ꓪ ꓕꓯ ꓣꓳ ꓠꓬ ꓢꓴ ꓠꓯꓸ ꓖꓼ ꓖꓶ ꓟꓽ ꓐ ꓡ꓾ ꓢꓴ ꓠꓯꓸ ꓠꓲꓹ ꓠꓵ ꓟꓽ ꓐ ꓡ꓾ ꓢꓴ ꓠꓯꓸ ꓫꓱꓸ ꓤ ꓟꓽ ꓐ ꓡ꓿ ꓮꓸ ꓫꓵ ꓐꓴ ꓓꓴ ꓥ ꓐꓯ ꓠꓬ ꓣꓳ ꓟꓳꓻ ꓚꓱꓹ ꓖꓳ ꓟ ꓠꓬ ꓬꓰ-ꓢꓴ ꓟꓳꓻˍ ꓟ ꓟꓳꓻ ꓚꓱꓹ ꓡꓰ ꓐꓰ ꓟꓽ ꓟꓳꓻ ꓔꓬ ꓫꓵ꓿ ꓬꓰ-ꓢꓴ ꓟꓳꓻˍ ꓟ ꓟꓳꓻ ꓚꓱꓹ ꓠꓬ ꓮꓸ ꓫꓵ ꓥ ꓐꓯ ꓠꓬ ꓒꓲꓼ ꓬꓰ ꓟ ꓡ ꓞꓳ ꓕꓲ ꓟꓳꓻˍ꓿ ꓥꓪ ꓕ ꓛꓲ ꓟꓽ ꓔꓯ ꓟꓳꓸ ꓪ ꓟꓽ ꓠꓽ ꓟꓽ ꓠꓽ ꓕꓱ ꓡꓱ ꓡ ꓕꓯ ꓠꓬ ꓘꓳ ꓣꓴ ꓞꓳ ꓕꓲ ꓐꓱ ꓢꓴ ꓠꓬ ꓥꓪ ꓡꓯꓸ ꓕꓲ ꓠ ꓠꓬ ꓮ ꓟꓸ ꓒꓳꓹ ꓠꓴ ꓠꓬ ꓡꓳꓹ ꓫꓵ ꓥ ꓕꓲ ꓐꓯ ꓥ꓿ ꓮ ꓠꓬ ꓥꓪ ꓖꓳ ꓟ ꓥꓪ ꓟꓽ ꓞꓲ ꓟꓯꓼ ꓔꓯ ꓕꓯ ꓥꓪ ꓟꓽ ꓢꓷꓸ ꓕꓯ ꓟ ꓮꓽ ꓞꓲ ꓢꓲꓽ ꓐꓯ ꓥꓪ ꓥ꓿ ꓟꓽ ꓞꓲ ꓟꓯꓼ ꓔꓯ ꓕꓯ ꓥꓪ ꓕꓯ ꓟ ꓙ ꓖꓴ ꓟꓽ ꓢꓷꓸ ꓥ꓿ ꓮ ꓠꓬ ꓟꓸ ꓒ ꓠꓴ ꓠꓬ ꓫꓬ ꓫꓬ ꓥ ꓡ ꓕꓲ ꓐꓯ ꓥ꓿ ꓥꓪ ꓓꓻ ꓥꓪ ꓐꓯ ꓟꓽ ꓗꓴꓸ ꓠꓽ ꓥꓪ ꓡꓯꓸ ꓐꓯ ꓞꓷꓹ ꓡ ꓥ꓿ ꓥꓪ ꓡꓯꓸ ꓐꓯ ꓞꓷꓹ ꓡ ꓕꓲ ꓐꓯ ꓥ꓿ ꓬꓰ ꓧꓶ ꓐꓯ ꓟꓽ ꓗꓴꓸ ꓣꓳ ꓥ꓿ ꓢ ꓕꓱ ꓠꓬ ꓡꓳꓹ ꓫꓵ ꓡꓯꓸ ꓶ ꓫꓱ ꓫꓱ ꓗꓹ ꓕꓲ ꓐꓯ ꓥ꓿ ꓮ ꓠꓬ ꓥꓪ ꓐꓯ ꓥꓪ ꓠꓬ ꓠꓽ ꓐꓰ ꓕꓲ ꓡꓰ ꓟꓲ ꓠꓯ ꓕꓲ ꓕꓲ ꓒꓬꓼ ꓪ ꓔꓬ ꓢꓴ ꓥꓳ ꓥ꓿ ꓙꓳ ꓟꓴ ꓗꓴ ꓪ ꓦꓵ ꓔ ꓢꓴ ꓥ꓾ ꓟꓴ ꓗꓴ ꓢꓴ ꓥ ꓕꓲ ꓡꓰ ꓐꓯ ꓥ꓿ ꓡꓳꓹ ꓫꓵ ꓥ ꓟꓽ ꓢꓷꓸ꓾ ꓡꓳꓹ ꓠꓯ ꓥ ꓟꓽ ꓢꓷꓸ꓾ ꓥꓪ ꓖꓳ ꓟ ꓥꓪ ꓟꓽ ꓢꓷꓸ ꓥ꓿ ꓫꓬ ꓫꓬ ꓥ ꓟꓽ ꓢꓷꓸ꓾ ꓟꓽ ꓫꓬ ꓫꓵ ꓥ ꓟꓽ ꓢꓷꓸ꓾ ꓥꓪ ꓖꓳ ꓟ ꓟꓽ ꓢꓷꓸ ꓥ꓿ ꓝꓮꓲ ꓠꓬ ꓕꓲ ꓐꓱ ꓠꓬ ꓡꓰ ꓐꓯ ꓟꓸ ꓒ ꓠꓴ ꓡꓳ ꓪꓴꓸ ꓥ ꓒꓰ ꓕꓲ ꓐꓯ ꓥ꓿ ꓮ ꓕꓯ ꓠꓬ ꓥꓪ ꓐꓯ ꓥ꓾ ꓠꓴ ꓪꓽ ꓮ ꓡꓲ ꓟ ꓡꓯꓸ ꓡꓳꓸ ꓦꓲ ꓠꓬꓲ ꓡꓳ ꓪꓴꓸ ꓡꓳꓹ ꓫꓵ ꓫꓬ ꓫꓬ ꓐꓱ ꓫꓵ ꓥ꓾ ꓥꓪ ꓡꓯꓸ ꓔꓲ ꓐꓱ ꓟꓸ ꓡ ꓠꓬꓲ꓿ ꓮ ꓕꓯ ꓥꓪ ꓖꓪ ꓮꓽ ꓟ ꓡꓯꓸ ꓧꓶ ꓠ ꓠꓬꓲ ꓠꓬ ꓧꓶꓸ ꓕꓯ ꓥ꓾ ꓬꓰ ꓧꓶ ꓐꓯ ꓶ ꓟꓽ ꓘꓴ꓿ ꓖꓶ ꓠꓬ ꓢ ꓕꓱ ꓟ ꓡꓯ ꓮꓽ ꓡ ꓐꓱ ꓮ ꓕꓲ ꓐꓱ ꓫꓵ ꓥ ꓫꓴ ꓥ꓿ ꓖꓶ ꓠꓲꓹ ꓠꓲꓹ ꓟ ꓐꓽ ꓟ ꓬꓰ ꓠꓬꓲ ꓐꓯ ꓠꓲꓹ ꓫꓵ ꓟ ꓫꓵ ꓥ ꓐꓯ ꓠꓬ ꓕꓲ ꓧꓪꓹ ꓕꓲ ꓧꓪꓹ ꓕꓯ ꓐꓱ ꓓꓴ ꓟꓴ ꓙꓳ ꓕꓯ ꓣꓳ ꓞꓳ ꓣꓳ ꓐꓱ ꓦ ꓥ꓿ ꓟ ꓥ ꓐꓱ ꓢꓴ ꓡꓯ ꓐꓱ ꓟꓴ ꓠ ꓗꓷ ꓡꓰ ꓣꓳ ꓓꓻ ꓣꓳ ꓐꓱ ꓦ ꓥ꓿ ꓗꓷ ꓠꓬ ꓥꓪ ꓐꓯ ꓶ ꓣꓳ ꓠꓬ ꓮꓽ ꓟꓬꓹ ꓕꓽ ꓐꓱ ꓥ꓾ ꓮꓽ ꓟꓬꓹ ꓐꓱ ꓢ ꓡꓰ ꓠꓬ ꓪꓴ-ꓢ ꓠꓱ ꓠꓲꓹ ꓟ ꓖꓳ ꓟ ꓒꓲꓼ ꓬꓰ ꓗꓴꓷ ꓥ꓿ ꓬꓲ ꓪꓽ ꓠꓬ ꓡꓳ ꓪꓴꓸ ꓥ ꓡꓯ꓾ ꓬꓲ ꓪꓽ ꓠꓬ ꓡꓳꓹ ꓫꓵ ꓥ ꓡꓯ꓾ ꓬꓲ ꓪꓽ ꓠꓬ ꓫꓬ ꓫꓬ ꓥ ꓡꓯ꓿ ꓥꓪ ꓪꓴ-ꓢ ꓟꓲꓽ ꓙꓬ ꓐꓯ ꓔꓯ ꓥꓳ ꓥ꓾ ꓕꓱ ꓪ ꓕꓯ ꓛꓲ ꓟꓽ ꓬꓲ ꓔꓯ ꓟꓳ ꓑꓰ ꓡ ꓦꓲ ꓕꓲ ꓢ ꓫꓵꓽ ꓟ ꓔꓲ ꓢꓲꓽ ꓢꓲꓽ ꓡꓰ ꓗꓷ ꓡꓰ ꓥ꓿ ꓔꓲ ꓢꓲꓽ ꓢꓲꓽ ꓡꓰ ꓗꓷ ꓡꓰ꓿ ꓮ ꓘꓰ ꓖꓳ ꓡꓱ ꓠꓬ ꓮ ꓠꓱ ꓬꓴ-ꓔ ꓡ ꓞꓳ ꓐꓴ ꓦꓬꓼ ꓠꓬꓲ ꓪ ꓬꓲ ꓪꓽ ꓐꓱ ꓡꓯꓽ ꓘꓳ ꓟ ꓮꓽ ꓟꓬꓹ ꓙꓳ꓿ ꓠꓲꓹ ꓠꓵ ꓟ ꓐꓽ ꓟ ꓬꓰ ꓠꓬ ꓠꓬꓲ ꓟꓲ ꓣꓳ ꓕꓳ ꓡꓱ ꓠꓬ ꓕꓯ ꓠꓬ ꓕꓳ ꓕꓲ ꓫꓵꓽ ꓙꓳ ꓥ꓿ ꓕꓯ ꓔꓯ ꓟꓳꓸ ꓠꓬ ꓤ ꓟꓶ ꓠꓬꓲ ꓠꓹ ꓕꓯ ꓕꓯ ꓔꓯ ꓟꓳꓸ ꓠꓬ ꓮꓽ ꓟ ꓠꓬꓲ ꓠꓹ ꓕꓯ ꓞꓳ ꓑ ꓤ ꓕꓲ ꓟ ꓦꓶ ꓣꓳ ꓠꓬ ꓞꓲ ꓞꓲ ꓐꓯ ꓠꓬ ꓣꓳ ꓠꓬ ꓐꓱ ꓡ ꓫꓵꓽ ꓟ ꓥ ꓡꓯ꓿ ꓮ ꓠꓱ ꓟꓲ ꓠꓱ ꓕꓯ ꓡꓰ ꓣꓳ ꓡꓲ ꓢꓴ ꓐꓴ ꓕꓱ ꓡꓱ ꓠꓬꓲ ꓠꓹ ꓚꓳ ꓡꓰ ꓫꓵꓽ ꓕꓲ ꓐꓱ ꓢꓴ ꓕꓱ ꓡꓱ ꓓꓵꓽ ꓙꓽ ꓥꓪ ꓥꓳ ꓠꓴ ꓤ ꓟꓶ ꓪꓴꓸ ꓡꓰ ꓠꓬ ꓡꓯꓼ ꓶꓸ ꓔꓯ ꓟꓳꓸ ꓡꓯꓼ ꓖꓶ ꓠꓬꓲ ꓠꓹ ꓟ ꓥ꓿ ꓟꓸ ꓒ ꓟꓸ ꓟ ꓪꓴꓸ ꓡꓰ ꓖꓪ ꓙꓱ ꓡꓯꓽ ꓘꓳ ꓬꓲ ꓤ ꓟꓶ ꓠꓬ ꓕ ꓔꓯ ꓟꓳꓸ ꓡꓯꓼ ꓠꓬꓲ ꓠꓹ ꓞꓳ ꓕꓲ ꓐꓯ ꓡ ꓫꓵꓽ ꓟ ꓥ꓿ ꓕ ꓔꓯ ꓟꓳꓸ ꓖꓪ ꓔꓯ ꓟꓳꓸ ꓠꓬꓲ ꓠꓹ ꓠ ꓗꓹ ꓟ ꓥ꓿ ꓖꓳ ꓠꓬ ꓐꓯ ꓡꓰ ꓫꓵ ꓟ ꓠꓬ ꓫꓵꓽ ꓥ ꓐꓯ ꓠꓬꓲ ꓟ ꓦꓬꓼ ꓠꓬꓲ ꓪ ꓑꓰ ꓡ ꓕꓯ ꓣꓳ ꓠꓯꓸꓼ ꓪ ꓐꓱ ꓡꓯꓽ ꓘꓳ ꓟ ꓖꓳ ꓟ ꓮꓽ ꓟꓬꓹ ꓟꓬꓽ ꓡ ꓥꓳ ꓐꓯ ꓕꓯ ꓠꓬ ꓪꓴ-ꓢ ꓠꓵ ꓠꓲꓹ ꓖꓳ ꓟ ꓠꓬ ꓒꓲꓼ ꓬꓰ ꓫꓵꓽ ꓒꓲꓼ ꓬꓰ ꓟ ꓥ꓿ ꓖꓳ ꓠꓬꓲ ꓟꓲ ꓢꓯꓼ ꓖꓶ ꓠꓲꓹ ꓫꓵ ꓟ ꓮꓸ ꓫꓵ ꓥ ꓐꓯ ꓠꓬ ꓣꓳ ꓧꓳꓹ ꓟꓳ ꓢꓴ ꓪ ꓐꓰ ꓣꓳ ꓟꓸ ꓒ ꓟꓸ ꓟ ꓬꓰ-ꓢꓴ ꓗꓪ ꓐꓰ ꓣꓳ ꓙꓲ-ꓢꓴ ꓢꓲ ꓤ ꓐꓴ ꓕꓲ ꓣꓳ ꓡꓰ ꓕꓲ ꓣꓳ ꓪ ꓞꓲ ꓠꓴ ꓒ ꓕꓲ ꓪ ꓔꓬ ꓟ ꓞꓳ ꓒꓯꓹ ꓖꓳ ꓟ ꓡꓯ ꓠꓴ ꓮ ꓡꓲ ꓫꓵꓽ ꓟꓳ ꓚꓱꓹ ꓪ ꓚꓳ ꓟꓳ ꓔꓬ ꓐꓯ ꓟ ꓖꓳ ꓟ ꓘꓰ ꓙꓳ ꓚꓬ ꓠꓴ ꓠꓬꓲ ꓟꓲ ꓪ ꓞꓲ ꓢꓴ ꓡꓯ ꓖꓼ ꓖꓶ ꓟꓽ ꓐ ꓡ꓾ ꓢꓴ ꓡꓯ ꓠꓲꓹ ꓠꓵ ꓟꓽ ꓐ ꓡ꓾ ꓖꓳ ꓟ ꓡꓯ ꓔ ꓟꓽ ꓐ ꓡ꓾ ꓕꓱ ꓟ ꓡꓯ ꓔ ꓟꓽ ꓐ ꓡ ꓬꓰ ꓕꓯ ꓥꓳ ꓐꓯ ꓠꓬ ꓠꓴ ꓠꓬ ꓬꓴ-ꓔ ꓡ ꓞꓳ ꓐꓴ ꓟꓳ ꓚꓱꓹ ꓪ ꓞꓹ ꓔꓬ ꓫꓵꓽ꓿ ꓢꓲ ꓒꓽ ꓬꓰ-ꓢꓴ ꓟꓳ ꓚꓱꓹ ꓪ ꓠꓴ ꓔꓯꓹ ꓟꓽ ꓐ ꓡ꓿ ꓢꓲ ꓒꓽ ꓬꓰ-ꓢꓴ ꓠꓯꓸꓼ ꓪ ꓠꓽ ꓮ ꓡꓲ ꓘꓰ ꓡꓰ ꓐꓯ ꓠꓬ ꓖ-ꓡ-ꓕꓲ-ꓬ ꓕꓳ ꓪ ꓣꓳ ꓡꓳ ꓟꓳ ꓡꓯ ꓟ ꓥ꓿ ꓬꓴ-ꓔ ꓡ ꓞꓳ ꓦꓲ-ꓡꓲ ꓡ ꓞꓳ ꓟꓽ ꓙꓳ ꓣꓳ ꓕꓲ ꓢ-ꓟ-ꓡꓲ ꓡ ꓞꓳ ꓟꓽ ꓙꓳ ꓣꓳ ꓬꓰ-ꓢꓴ ꓠꓯꓸꓼ ꓪ꓿ ꓖꓳ ꓠꓬꓲ ꓠꓲꓹ ꓠꓵ ꓟ ꓐꓽ ꓟ ꓬꓯꓼ ꓠꓬ ꓐꓴ ꓪꓴ-ꓢ ꓡꓰ ꓣꓳ ꓔꓯ ꓖꓶ ꓔ ꓟ ꓗꓸ ꓘꓪ ꓟ ꓬꓲ ꓙꓵꓻ ꓕꓱ ꓟ ꓘꓴ ꓠꓯꓸꓼ ꓪ ꓠꓴ ꓖꓳ ꓟ ꓔꓯ ꓡꓶꓸ ꓠꓹ ꓟ ꓐꓱ ꓬꓲ ꓙꓵꓻ ꓝꓲ ꓥ ꓡꓳ꓿ ꓠꓴ ꓖꓳ ꓟ ꓔꓯ ꓟꓽ ꓡꓶꓸ ꓥꓳ ꓐꓯ ꓕꓯ ꓠꓬ ꓬꓴ-ꓔ ꓡ ꓞꓳ ꓐꓴ ꓟꓳ ꓚꓱꓹ ꓡꓰ ꓞꓲ ꓡꓰ ꓠꓴ ꓞꓳ ꓙꓳ ꓔꓬ ꓥꓳ ꓐꓯ ꓕꓯ ꓠꓬ ꓪꓴ-ꓢ ꓟꓬꓱ ꓓꓳꓽ ꓟꓽ ꓓꓳ ꓡ꓿ ꓠꓴ ꓓꓻ ꓠꓽ ꓮꓽ ꓘꓶꓸ ꓓꓻ ꓥꓳ꓾ ꓠꓴ ꓢꓷꓸ ꓠꓽ ꓮꓽ ꓘꓶꓸ ꓢꓷꓸ ꓥꓳ꓿ ꓖꓳ ꓡꓱ ꓥ ꓟꓲ ꓟꓳ ꓚꓱꓹ ꓖꓳ ꓟ ꓠꓬ ꓬꓰ-ꓢꓴ ꓟꓳ ꓚꓱꓹ ꓘꓴ ꓠꓯꓸꓼ ꓪ ꓓꓵꓽ ꓡ ꓪ ꓟ ꓥ ꓡꓳ꓿ ꓬꓰ-ꓢꓴ ꓟꓳ ꓚꓱꓹ ꓖꓳ ꓟ ꓪ ꓐꓰ ꓠꓴ ꓓꓵꓽ ꓡ ꓥꓳ ꓐꓯ ꓮꓽ ꓟ ꓡꓯꓸ ꓡꓯꓸ ꓠꓴ ꓢꓸ ꓕꓱ ꓟꓽ ꓐ ꓡ ꓫꓵꓽ ꓟꓽ ꓙꓳ ꓡꓯ ꓟꓽ ꓥ꓿ ꓖꓳ ꓕꓲ ꓜꓴꓻ ꓟ ꓥꓳ ꓠꓴ ꓔ ꓟꓽ ꓠ ꓒꓲ ꓕꓲ ꓡꓰ ꓫꓵꓽ ꓟꓽ ꓙꓳ꓿ ꓮꓽ ꓟ ꓡꓯ ꓧꓶ ꓠꓴ ꓔ ꓠꓹ ꓫꓵꓽ꓿ ꓮ ꓟꓯ꓿ ꓠꓬꓲꓸ ꓟꓲ ꓪ ꓞꓲ ꓠꓴ ꓠꓯꓸꓼ ꓪ ꓐꓱ ꓓꓴ ꓙꓳ ꓟ ꓖꓳ ꓟ ꓠꓬ ꓫꓵꓽ ꓥ ꓐꓯ ꓠꓬ ꓬꓴ-ꓔ ꓡ ꓞꓳ ꓐꓴ ꓟꓳ ꓚꓱꓹ ꓖꓳ ꓟ ꓪ ꓡꓰ ꓔꓬ ꓟ ꓑꓳꓸ ꓓꓴ ꓥ ꓐꓯ ꓟ ꓕꓱ ꓟ ꓔꓯ ꓕꓱ ꓡꓰ ꓔꓲ ꓢꓲꓽ ꓡꓰ ꓓꓻ ꓡꓳ꓿ ꓮ ꓣꓳ ꓟꓸ ꓟꓲ ꓝꓮꓲ ꓕꓲ ꓟ ꓡꓳꓸ ꓠꓬꓲ ꓡꓯ꓿ ꓟ-ꓘꓳ ꓕꓳ 5 ꓕꓱ 25 ꓝꓲꓸ ꓗꓪ ꓐꓰ ꓵ ꓥꓳ꓿ ꓫꓵꓽ ꓜꓲ ꓓꓳ ꓠꓬꓲ 12 ꓘꓳꓼ ꓠꓻ ꓢꓴ ꓤ ꓟꓶ ꓤ ꓕꓲ ꓣꓳ ꓙꓳˍ ꓡꓳ꓿ ꓠꓻ ꓫꓬꓹ ꓢꓴ ꓮꓽ ꓟꓬꓹ ꓣꓳ ꓡꓯꓼ ꓒꓯꓹ ꓗꓪ ꓢꓸ ꓙꓵˍ ꓟ ꓮꓽ ꓟꓬꓹ ꓜꓲꓽ ꓢꓲ ꓬꓲ ꓙꓳˍ ꓟ ꓮꓽ ꓙꓵ ꓣꓱꓽ ꓖꓴ ꓡꓰˍ ꓟꓲ ꓮꓸ ꓔꓲꓸˍ ꓟꓲ ꓟꓽ ꓓ ꓡꓰ ꓢꓲ ꓬꓲ ꓠ ꓠꓬ ꓟꓬꓽ ꓠꓬꓲ ꓡꓰꓽ ꓡ ꓡꓳ꓿ ꓬꓰ-ꓢꓴ ꓓꓳꓽ ꓬꓲ ꓑ ꓙꓽˍ ꓠꓬ ꓡ ꓞꓳ ꓬꓲ ꓜꓴꓻ ꓗꓳ ꓡꓳ ꓗꓪ ꓬꓲ ꓗꓸ ꓠꓯꓸ ꓢꓲ ꓡ ꓢꓲ ꓬꓲ ꓐꓶ ꓞꓶꓽ ꓗꓪ ꓫꓱˍ ꓡꓳ꓿ ꓮ ꓡꓲ ꓐꓯ ꓠꓬ ꓬꓲ ꓡꓰ ꓬꓲ ꓐꓶ ꓞꓶꓽ ꓗꓪ ꓡꓰ ꓫꓱˍ ꓥ ꓟꓲ ꓥꓪ ꓠꓽ ꓓ ꓡꓰˍ ꓥꓳ ꓐꓯˍ ꓡꓳ꓿ ꓫꓵꓽ ꓜꓲ ꓓꓴˍ ꓟ ꓞꓼ ꓐꓰ ꓩꓴ ꓡꓰ ꓢꓲ ꓬꓲ ꓖꓳ ꓓꓱ ꓗꓪ ꓬꓲ ꓠ ꓓ ꓡꓰˍ ꓟ ꓔꓯ ꓬꓲ ꓢꓷꓸ ꓡꓰˍ ꓡꓳ꓿ ꓬꓰ-ꓢꓴ ꓬꓲ ꓖꓳ ꓓꓱ ꓗꓪ ꓐꓰ ꓪꓽ ꓠꓬꓲˍ ꓟ ꓓꓳ ꓙꓰˍ ꓟ ꓔꓯ ꓬꓲ ꓠꓲꓹ ꓟ ꓗꓪ ꓞꓼ ꓐꓰ ꓚꓬꓹ ꓪ ꓡꓰ ꓠꓬꓲ ꓡ ꓞꓳ ꓬꓲ ꓜꓴꓻ ꓗꓳ ꓡꓳ ꓗꓪ ꓔꓲ ꓒꓳꓹ ꓢꓲ ꓮꓽ ꓟ ꓡꓰ ꓥꓪ ꓐꓶ ꓞꓶꓽ ꓗꓪ ꓫꓱꓹ ꓡ ꓡꓳ ꓐꓯˍ ꓡꓳ꓿ ꓕꓱ ꓥꓪ ꓠꓽ ꓮ ꓡꓲ ꓫꓵꓽ ꓟꓸ ꓟꓲ ꓥ ꓐꓯ ꓕꓯ ꓕꓲ ꓧꓪꓹ ꓙꓳˍ ꓕꓯ ꓬꓰ-ꓢꓴ ꓞꓳ ꓜꓴꓻ ꓞꓳ ꓟꓯꓼ ꓐꓰ ꓕꓱ ꓡꓱ ꓙꓰ ꓔꓬ ꓟ ꓕꓲ ꓝꓲꓸ ꓗꓪ ꓣꓳ 12 ꓘꓳꓼ ꓫꓵꓽ ꓜꓲ ꓓꓴ ꓔꓬ ꓟ ꓤ ꓟꓶ ꓤ ꓕꓲ ꓪꓽ ꓙꓳˍ꓿ ꓬꓲ ꓠꓬ ꓬꓲ ꓙꓳˍ ꓟ ꓒꓴ ꓤ ꓫꓵ ꓮꓽ ꓙꓵ ꓣꓱꓽ ꓖꓴ ꓡꓰꓳ꓿ ꓠꓻ ꓫꓬꓹ ꓢꓴ ꓠꓻ ꓫꓬꓹ ꓒ ꓮꓽ ꓟꓬꓹ ꓣꓳ ꓗꓪ ꓐꓰ ꓬꓲ ꓫꓬꓹ ꓪꓳ꓿ ꓖꓳ ꓡꓱ ꓥ ꓟꓲ ꓬꓲ ꓠꓻ ꓓꓴ ꓠꓬ ꓟꓽ ꓓ ꓡꓰꓳ ꓣꓳ꓿ ꓟꓽ ꓓ ꓡꓰ ꓠꓬ ꓕꓲ ꓠꓬꓲ ꓙꓳˍ ꓕꓯ ꓠꓬ ꓬꓰ-ꓢꓴ ꓗꓸ ꓠꓯꓸ ꓫꓵ ꓡ ꓦꓲ ꓠꓬꓲ ꓬꓰ-ꓢꓴ ꓬꓲ ꓐꓶ ꓞꓶꓽ ꓟꓶꓸ ꓪ ꓫꓱꓹ ꓗꓷ ꓟ ꓕꓯ ꓓ ꓡꓰˍ ꓥꓳ ꓐꓯˍ ꓟ ꓙꓵꓻ ꓠꓲꓹ ꓗꓪ ꓟ ꓗꓪ ꓐꓰ ꓬꓰ-ꓢꓴ ꓗꓸ ꓠꓯꓸ ꓫꓵ ꓡ ꓬꓲ ꓬꓲ ꓡ ꓟ ꓗꓪ ꓟ ꓠꓯꓸ ꓠꓲꓸ ꓐꓯꓼ ꓢꓴ ꓮꓽ ꓟ ꓬꓲ ꓟꓽ ꓢꓷꓸ ꓠꓬꓲ ꓮꓽ ꓟ ꓡꓰ ꓟꓽ ꓢꓷꓸ꓿ ꓬꓰ-ꓢꓴ ꓔꓯ ꓗꓪ ꓡ ꓟꓽ ꓠ ꓠ ꓞꓲ ꓞꓳ ꓜꓴꓻ ꓘꓴꓽ ꓠꓯꓸꓼ ꓪ ꓓꓵꓽ ꓡ ꓟꓽ ꓠ ꓠ ꓞꓲ ꓗꓽ ꓞꓹ ꓓꓴ ꓬꓲ ꓡꓯ ꓙꓳˍ꓿ ꓮꓽ ꓢꓳ ꓕꓯ ꓐꓯ ꓪꓳ ꓙꓵꓽ ꓗꓷ ꓦꓬꓼ ꓠꓬꓲ ꓪ ꓠꓬ ꓕꓱ ꓡꓱ ꓫꓵꓽ ꓫꓵꓽ ꓜꓲ ꓓꓴ ꓢꓴ ꓠꓬ ꓞꓳ ꓜꓴꓻ ꓗꓳ ꓡꓳ ꓪ ꓓꓵꓽ ꓡ ꓪ ꓟꓽ ꓓ꓿ ꓬꓲ ꓠꓬ ꓖꓳ ꓗꓷ ꓝꓲ ꓡꓱ ꓫꓵꓽ ꓥ ꓙꓵꓻ ꓪ ꓙꓰˍ ꓥꓳ ꓐꓯ ꓠꓬ ꓡꓰ ꓬꓲ ꓪ ꓐꓯ ꓠꓬ ꓥꓪ ꓠꓬ ꓟꓽ ꓫꓬ ꓢꓴ ꓥ ꓡꓳ ꓐꓯ ꓘꓴ ꓢꓲ ꓙꓰ ꓠ ꓗꓹ ꓡꓳ꓿ ꓖꓳ ꓡꓱ ꓠꓬ ꓮꓽ ꓟ ꓶ ꓬꓲ ꓡꓯ ꓤ ꓠꓬ ꓫꓵꓽ ꓬꓲ ꓡꓯ ꓤ ꓠꓬ ꓞꓳ ꓜꓴꓻ ꓘꓴꓽ ꓠꓯꓸꓼ ꓪ ꓕꓱ ꓡꓱ ꓓꓵꓽ ꓡ ꓪ ꓟꓽ ꓓ꓿ ꓞꓳ ꓜꓴꓻ ꓘꓴꓽ ꓠꓯꓸꓼ ꓪ ꓕꓱ ꓡꓱ ꓓꓵꓽ ꓡ ꓥꓳ ꓐꓯ ꓠꓬ ꓢꓴ ꓢꓷꓸ ꓡꓰ ꓠꓬ ꓠꓱꓸ ꓐꓯꓼ ꓢꓴ ꓢꓷꓸ ꓡꓰ ꓠꓬ ꓮꓸ ꓞꓲ ꓧꓪ ꓬꓲ ꓡꓯ ꓡꓳ ꓫꓵꓼ ꓠ ꓗꓹ ꓫꓵꓽ ꓕꓱ ꓡꓱ ꓫꓵꓽ ꓗ ꓫꓵ ꓪ ꓞꓲ ꓗꓷ ꓔ꓿ ꓖꓳ ꓡꓱ ꓥ ꓟꓲ ꓤ ꓟꓶ ꓮ ꓕꓯ ꓟ ꓠꓬ ꓙꓵꓻ ꓠꓲꓹ ꓗꓪ ꓐꓰ ꓬꓰ-ꓢꓴ ꓗꓸ ꓠꓯꓸ ꓫꓵ ꓤ ꓐꓰ ꓬꓲ ꓐꓱ ꓞꓶꓽ ꓟꓶ ꓪ ꓫꓱꓻ ꓡ꓿ ꓫꓱꓻ ꓡ ꓟ ꓕꓯ ꓮ ꓡꓲ ꓗꓷ ꓔꓯ ꓐꓰ ꓬꓲ ꓠꓻ ꓓꓴ ꓖꓳ ꓟ ꓞꓼ ꓐꓰ ꓓꓻ ꓡꓰꓳ ꓡꓳ꓿ ꓓꓻ ꓡꓰ ꓠꓬ ꓬꓰ-ꓢꓴ ꓠꓬ ꓔꓲ ꓒꓳꓹ ꓬꓲ ꓠꓬ ꓡꓰ ꓐꓯ ꓐꓰ ꓠꓬ ꓥꓪ ꓡꓯꓸ ꓮꓽ ꓟ ꓫꓱꓻ ꓡ ꓡꓳ ꓕꓯ ꓐꓯ꓿ ꓬꓲ ꓛꓳꓽ ꓒꓯꓹ ꓐꓴ ꓠꓬ ꓡꓰ ꓐꓯ꓾ ꓮ ꓢꓲ ꓒꓳꓹ ꓡ ꓞꓳ ꓕꓲ ꓟꓬ ꓕꓲ ꓟꓬ ꓡ ꓔꓬ ꓟ ꓥ ꓠꓴ ꓟꓲꓽ ꓙꓬ ꓪ ꓕꓱ ꓡꓱ ꓝꓷꓼ ꓡ ꓔꓬ ꓟ ꓥ ꓮꓽ ꓟ ꓕꓲ ꓡ ꓐꓯ ꓟ ꓡꓲ ꓐꓯ ꓖꓴ ꓓ꓿ ꓬꓰ-ꓢꓴ ꓡꓰ ꓐꓯ ꓟꓽ ꓥ ꓣꓳ꓿ ꓥꓪ ꓔꓯ ꓫꓱꓹ ꓡ ꓢꓴ ꓕꓲ ꓪꓽ ꓙꓳˍ ꓥ ꓕꓲ ꓐꓯ꓿ ꓠꓲꓹ ꓠꓬ ꓟ ꓐꓹ ꓟ ꓬꓰ ꓠꓬ ꓐꓴ ꓠꓬꓲ ꓟꓲ ꓣꓳ ꓪꓴ-ꓢ ꓟꓬꓱꓽ ꓪ ꓣꓱꓽ ꓙ ꓕꓯ ꓪꓴ-ꓢ ꓔꓯ ꓔꓲ ꓶˍ ꓕꓯ ꓪꓴ-ꓢ ꓔꓯ ꓫꓱꓸ ꓶˍ ꓕꓯ ꓠꓴ ꓪꓴ-ꓢ ꓟꓲꓽ ꓙꓬ ꓗꓪ ꓠꓶꓽ ꓡ ꓕꓯ ꓬꓰ-ꓢꓴ ꓗꓪ ꓐꓰ ꓪꓽ ꓠꓬꓲˍ ꓟ ꓖꓳ ꓟ ꓡꓯ ꓠꓴ ꓘꓳ ꓣꓴ ꓟꓶ ꓠꓹ ꓟ ꓘꓶꓸ ꓙꓳ ꓚꓬ꓿ ꓮ ꓟꓯ꓿ ꓬꓲ ꓡꓲꓽ ꓬꓲ ꓒꓰꓼ ꓙꓳˍ ꓟ ꓡꓰ ꓞꓲꓼ ꓡꓰ ꓡ ꓟ꓾ ꓬꓲ ꓡꓲꓽ ꓬꓲ ꓒꓰꓼ ꓙꓳˍ ꓟ ꓡꓰ ꓞꓲꓼ ꓡꓰ ꓕꓲ ꓡ ꓟ ꓕꓱ ꓟ ꓠꓬ ꓪꓽ ꓠꓬꓲˍ ꓟ ꓟꓽ ꓓꓳ ꓡ ꓡꓯ꓿ ꓢꓴ ꓬꓰˍ ꓟ ꓑꓳꓸ ꓓꓴ ꓬꓰˍ ꓟ ꓡꓰ ꓞꓲ꓾ ꓢꓴ ꓫꓱꓸ ꓖꓶˍ ꓟ ꓑꓳꓸ ꓓꓴ ꓫꓱꓸ ꓖꓶˍ ꓟ ꓡꓰ ꓞꓲ꓾ ꓕꓱ ꓟ ꓠꓬ ꓬꓰ-ꓢꓴ ꓗꓪ ꓐꓰ ꓪꓽ ꓠꓬꓲˍ ꓟ ꓟꓶ ꓟꓽ ꓓ꓿ ꓮ ꓟꓶ ꓤ ꓟꓶ ꓮ ꓕꓲ ꓕꓲ ꓪꓽ ꓟ ꓠꓽ ꓡꓰ ꓥ꓾ ꓢꓴ ꓠꓲꓸ ꓐꓯ ꓢꓴ ꓕꓲ ꓟ ꓡꓰ ꓞꓲ ꓬꓲ ꓟꓽ ꓕꓲ ꓔꓯ ꓕꓲ ꓐꓱ ꓢꓴ ꓠꓬ ꓬꓰ-ꓢꓴ ꓒ ꓕꓲ ꓪꓽ ꓡ ꓠꓲꓹ ꓟꓽ ꓫꓵ ꓡꓯ꓿ ꓖꓳ ꓡꓱ ꓥ ꓟꓲ ꓗꓸ ꓠꓯꓸ ꓫꓵ ꓣꓳ ꓕꓲ ꓡꓰ ꓓꓵꓽ ꓩꓴ ꓡ ꓟ ꓑꓳꓸ ꓓꓴ ꓠꓬꓲ ꓬꓰ-ꓢꓴ ꓔꓯ ꓕꓲ ꓡ ꓢꓴ ꓮ ꓟꓬ ꓙꓳˍ ꓥꓳ ꓠꓯ꓿ ꓖꓳ ꓟ ꓠꓬ ꓪꓽ ꓠꓬꓲˍ ꓟ ꓟꓽ ꓟꓶ ꓡꓯ꓿ ꓕꓲ ꓠꓬꓲ ꓕꓲ ꓠꓬꓲ ꓕꓲ ꓔꓯ ꓖꓶ ꓖꓳ ꓡꓱ ꓥꓳ ꓠꓯ꓿ ꓖꓳ ꓡꓱ ꓥ ꓟꓲ ꓮ ꓟꓶ ꓕꓱ ꓤ ꓟꓶ ꓠꓽ ꓕꓱ ꓟ ꓠꓬ ꓮꓸ ꓫꓵ ꓑꓳꓸ ꓓꓴ ꓬꓰ-ꓢꓴ ꓖꓳ ꓓꓱꓽ ꓪ ꓔꓳ ꓪꓽ ꓠꓬꓲˍ ꓟ ꓓꓳ ꓡ ꓐꓯ ꓠꓬ ꓙꓵꓻ ꓠꓲꓹ ꓗꓪ ꓐꓰ ꓣꓱꓽ ꓬꓰˍ ꓟ ꓗꓪ ꓐꓰ ꓪꓽ ꓠꓬꓲˍ ꓟ ꓓꓳ ꓡ ꓫꓵ꓿ ꓖꓳ ꓟ ꓗꓪ ꓐꓰ ꓬꓰ-ꓢꓴ ꓠꓬ ꓡꓰ ꓐꓯˍ ꓟ ꓠꓬ ꓥꓪ ꓡꓯꓸ ꓮꓽ ꓟ ꓫꓱꓻ ꓡ ꓡꓳ ꓕꓲ ꓠꓽ ꓠꓬꓲ꓿ ꓠꓬꓲ ꓟꓲ ꓣꓳ ꓡꓯꓸ ꓠꓽ ꓠꓬꓲ ꓡ ꓥꓳ꓿ ꓣꓳ ꓗꓳ ꓡꓳ ꓪ ꓣꓳ ꓡ ꓞꓳ ꓕꓲ ꓟꓬ ꓙꓳˍ ꓟ ꓘꓴ ꓠꓯꓹ ꓟ ꓠꓬꓲ ꓟꓲ ꓢꓲ ꓒ ꓦꓬꓼ ꓠꓬꓲ ꓕꓲ ꓕꓲ ꓠꓬꓲ ꓪ ꓥꓪ ꓡꓯꓸ ꓮꓽ ꓟ ꓕꓲ ꓡ ꓐꓯ ꓬꓰ-ꓢꓴ ꓠꓽ ꓠꓬꓲ ꓡ ꓥꓳ꓿ ꓠꓽ ꓠꓬꓲ ꓡ ꓕꓯ ꓥꓪ ꓡꓯꓸ ꓮꓽ ꓟ ꓕꓲ ꓡ ꓐꓯˍ ꓟ ꓖꓳ ꓟ ꓘꓴ ꓠꓯꓸ ꓪ ꓣꓳ ꓕꓲ ꓣꓳ ꓡꓰ ꓕꓲ ꓣꓳ ꓚꓬꓼ ꓪ ꓡꓰ ꓠꓹ ꓟ ꓬꓰ ꓚꓬ꓿ ꓖꓳ ꓟ ꓠꓬ ꓮ ꓡꓲ ꓫꓵꓽ ꓪ ꓚꓳ ꓚꓬꓼ ꓪ ꓡꓰ ꓓ ꓐꓯ ꓠꓬ ꓙꓵꓻ ꓠꓲꓹ ꓗꓪ ꓐꓰ ꓫꓱꓸ ꓖꓶ ꓡ ꓟ꓾ ꓙꓵꓻ ꓠꓲꓹ ꓗꓪ ꓐꓰ ꓪꓴ-ꓢ ꓟꓲꓽ ꓙꓬ ꓗꓪ ꓕꓲ ꓡ ꓟ ꓕꓲ ꓟ ꓦꓲ ꓡꓰ ꓪꓴ-ꓢ ꓘꓳ ꓣꓴˍ ꓟ ꓥ ꓐꓯˍ ꓟ ꓕꓲ ꓟ ꓔꓯ ꓣꓳ ꓕꓲ ꓡꓰ ꓔꓲ ꓢꓲ ꓡꓰ ꓪ ꓡꓳ꓿ ꓖꓳ ꓠꓬ ꓮ ꓟꓶ 12 ꓘꓳ ꓫꓵꓽ ꓜꓲ ꓓꓴ ꓔꓬ ꓟ ꓤ ꓟꓶ ꓬꓲ ꓟꓸ ꓟꓲ ꓕꓲ ꓟ ꓘꓴ ꓠꓯꓸ ꓪ ꓡꓯꓼ ꓫꓴ ꓥꓳ ꓣꓳ ꓡꓳꓸ ꓠꓬꓲ ꓕꓯ ꓬꓰ-ꓢꓴ ꓔꓯ ꓕꓲ ꓡ ꓠꓹ ꓟ ꓐꓱ ꓬꓲ ꓡꓯꓸ ꓗꓽ ꓞꓹ ꓓꓴ ꓮꓽ ꓟꓬꓹ ꓙꓳˍ ꓥꓳ꓿ ꓮꓽ ꓢꓳ ꓡꓯ ꓠꓻ ꓓꓴ ꓖꓳ ꓟ ꓑꓳꓸ ꓓꓴ ꓗꓽ ꓞꓹ ꓓꓴ ꓙꓳˍ꓿ ꓝꓮꓲ ꓠꓬ ꓡ ꓞꓳ ꓞꓳ ꓜꓴꓻ ꓞꓳ ꓟꓯꓼ ꓥ ꓟ ꓑꓳꓸ ꓓꓴ ꓬꓰ-ꓢꓴ ꓔꓯ ꓕꓲ ꓡ ꓠꓹ ꓟ ꓐꓱ ꓟꓽ ꓢ ꓠꓬꓲ꓾ ꓟꓽ ꓢ ꓠꓬꓲ꓿ ꓠꓲꓹ ꓠꓯꓸ ꓟ ꓮꓽ ꓐ ꓟ ꓬꓯꓼ ꓠꓬꓲ ꓐꓴ ꓠꓴ ꓠꓬ ꓮꓽ ꓝꓲ ꓞꓲꓼ ꓪꓴ-ꓢ ꓤ ꓠꓱ ꓚꓵ ꓥꓳ ꓐꓯ ꓕꓯ ꓡꓳ꓿ ꓪꓽ ꓘꓴ ꓬꓲ ꓕꓲ ꓟ ꓶꓼ ꓢ ꓡꓰꓳ ꓕꓲ ꓐꓱ ꓢꓴ ꓕꓲ ꓐꓯ ꓥ꓿ ꓪꓽ ꓘꓴ ꓬꓲ ꓟ ꓶꓼ ꓢ ꓡꓰꓳ ꓮꓽ ꓞꓲ ꓥꓪꓽ ꓠ ꓕꓲ ꓞꓲ ꓡꓳꓼ ꓜꓲꓽ ꓦꓲ ꓡ ꓠ ꓗꓹ ꓕꓲ ꓐꓯ ꓟꓽ ꓥ꓿ ꓕꓲ ꓟ ꓠꓬ ꓫꓵꓽ ꓑꓳꓸ ꓓꓴ ꓥ ꓐꓯ ꓠꓬ ꓠꓴ ꓡꓯꓸ ꓗꓽ ꓞꓹ ꓓꓴ ꓖꓳ ꓟ ꓜ ꓖꓴ ꓶꓽˍ ꓟ ꓖꓳ ꓟ ꓖꓳ ꓟ ꓡꓯꓸ ꓠꓴ ꓐꓯ ꓔꓬ ꓫꓵꓽ꓿ ꓠꓴ ꓮꓽ ꓝꓲ ꓞꓲꓼ ꓬꓰ-ꓢꓴ ꓡꓯꓸ ꓕꓲ ꓡ ꓠꓲꓹ ꓫꓵ ꓕꓲ ꓡ ꓠꓲꓹ ꓫꓵ ꓥꓳ ꓐꓯ ꓡꓳ꓿ 15 ꓧꓶ ꓟꓽ ꓥ ꓕꓲ ꓠ ꓕꓲ ꓮ ꓕꓲ ꓙꓵꓹ ꓕꓲ ꓙꓵꓹ ꓶꓻ ꓥ ꓟꓲ ꓶꓻ ꓟꓲ ꓟꓽ ꓐꓯ ꓡꓯ ꓟꓽ ꓥ꓿ ꓮꓸ ꓫꓵ ꓐꓳ ꓓꓴ ꓥ ꓐꓯ ꓠꓴ ꓠꓬ ꓬꓰ-ꓢꓴ ꓔꓯ ꓕꓲ ꓡ ꓠꓲꓹ ꓫꓵ꓿ ꓕꓲ ꓐꓱ ꓢꓴ ꓠꓬ ꓕꓲ ꓐꓯ ꓕꓲ ꓠꓬꓲ ꓕꓲ ꓠꓬꓲ ꓥꓳ ꓠꓴ ꓡꓰ ꓬꓰ ꓔꓯ ꓚꓪ ꓪꓽ ꓘꓴ ꓦꓲ ꓫꓵꓻ ꓟ ꓦꓶ ꓥꓳ ꓠꓴ ꓡꓰ ꓬꓰ ꓪ ꓢꓰꓹ ꓪꓰ ꓫꓬ ꓟ ꓮꓸ ꓫꓵ ꓫꓬ ꓥꓳ ꓠꓴ ꓡꓰ ꓬꓰ ꓪ ꓐꓯ ꓠꓲꓹ ꓟ ꓪ ꓪꓴꓽ ꓧꓶ ꓔꓯ ꓪꓴꓽ ꓧꓶ ꓔꓯ ꓠꓲꓹ ꓠꓯꓸ ꓟ ꓐꓹ ꓟ ꓬꓯꓼ ꓠꓬ ꓐꓴ ꓬꓰ-ꓢꓴ ꓔꓯ ꓮꓽ ꓝꓲ ꓞꓲꓼ ꓕꓲ ꓡ ꓠꓲꓹ ꓫꓵ ꓢꓴ ꓠꓬ ꓟꓽ ꓓꓯ ꓫꓵ ꓪ ꓗꓽ ꓞꓹ ꓓꓴ ꓮ ꓟꓬ ꓙꓳˍ ꓥ ꓟꓲ ꓖꓳ ꓟ ꓡꓯꓸ ꓠꓴ ꓠꓬ ꓒꓯꓸ ꓙꓽ ꓬꓲ ꓙꓳˍ ꓟ ꓥ ꓫꓵ꓿ ꓒꓯꓸ ꓙꓽ ꓬꓲ ꓐꓯ ꓠꓽ ꓠ ꓗꓪ ꓟꓽ ꓥ꓿ ꓖꓳ ꓟ ꓡꓯꓸ ꓠꓴ ꓠꓬ ꓒꓯꓸ ꓙꓽ ꓬꓲ ꓙꓳˍ ꓟ ꓥ ꓡꓳ꓿ ꓬꓰ-ꓢꓴ ꓡꓯꓸ ꓠꓽ ꓠꓲꓹ ꓠꓵ ꓣꓳ ꓪꓰ ꓪꓴ-ꓢ ꓡꓯꓸ ꓠꓽ ꓠꓲꓹ ꓠꓵ ꓣꓳ ꓐꓯ ꓔꓯ ꓟꓽ ꓦ ꓔꓲ ꓦ ꓡ ꓐꓯ ꓠꓬꓲ ꓟꓲ ꓠꓬ ꓪꓽ ꓘꓴ ꓦꓬ ꓕꓽ ꓙꓰ ꓡꓯ ꓕꓲ ꓐꓯ ꓟ ꓥ꓿ ꓮ ꓣꓳ ꓪꓽ ꓘꓶꓸ ꓘꓴ ꓐꓴ ꓐꓯ ꓠꓬ ꓟꓽ ꓦ ꓡꓲ ꓡ ꓐꓯ ꓡꓰ ꓐꓯ꓿ ꓠꓬꓲ ꓟꓲ ꓠꓬ ꓞꓳ ꓐꓴ ꓡꓯ ꓚꓱꓹ ꓪꓳ ꓕꓲ ꓐꓯ ꓫꓵ ꓥ꓿ ꓟꓽ ꓐꓯ ꓪꓽ ꓘꓴ ꓙꓲ ꓶ ꓑꓰ ꓡꓳ ꓡꓯ ꓞꓲ ꓙꓲ ꓶ ꓑꓰ ꓡꓳ ꓟꓽ ꓦ ꓓꓽ ꓟ ꓡꓯ ꓪꓽ ꓢꓲ ꓛꓲ ꓠꓬꓲ ꓐꓲ ꓡ ꓮ ꓡꓳ ꓠꓬꓲ ꓟꓲ ꓠꓽ ꓳ ꓘꓰ ꓥꓳ ꓟꓽ ꓥ꓿ ꓠꓲꓹ ꓠꓯꓸ ꓟ ꓐꓽ ꓟ ꓬꓰ ꓠꓴ ꓪꓴ-ꓢ ꓟꓲ ꓙꓬ ꓗꓪ ꓡ ꓠꓲꓹ ꓫꓵˍ ꓥꓳ ꓐꓯ ꓕꓯ ꓡꓳ꓿ ꓟꓽ ꓦ ꓓꓽ ꓟ ꓡ ꓡ ꓮꓸ ꓫꓵ ꓡ ꓡ ꓟ ꓠꓴ ꓗꓪ ꓟ ꓮꓽ ꓙꓵ ꓒꓯꓹ ꓙ ꓬꓰ ꓥꓳ ꓠꓯ꓿ ꓕꓯ ꓧꓪ ꓧꓪ ꓔꓯ ꓕꓲ ꓡꓰ ꓗ ꓪꓽ ꓘꓴ ꓙꓲ ꓑꓰ ꓡꓳ ꓐꓯ ꓗꓳꓸ ꓡ ꓟ 10 ꓘꓳꓼ ꓟꓽ ꓞꓲ ꓕꓯ ꓡꓰ ꓟꓽ ꓟꓳꓻ ꓠꓬꓲ ꓟ ꓟꓽ ꓟꓳꓻ ꓟ 10 ꓘꓳꓼ ꓟꓽ ꓞꓲ ꓟ ꓞꓳ ꓒꓯꓹ ꓶ ꓡ ꓗꓴꓷꓼ ꓕꓲ ꓮ ꓕꓯ ꓐꓯ ꓠꓴ ꓡꓰ ꓬꓰ ꓮ ꓠꓬꓲ ꓟꓲ ꓠꓬ ꓞꓳ ꓒꓯꓹ ꓡ ꓣꓳ ꓫꓵꓽ ꓥ ꓪꓽ ꓘꓴ ꓦꓬꓻ ꓟꓽ ꓙꓳ ꓒꓬꓱ ꓐꓯ ꓟꓽ ꓥ ꓠꓬ ꓮ ꓡꓲ ꓬꓰ ꓒꓯꓹ ꓮ ꓡꓲ ꓬꓰ ꓒꓯꓹ ꓮ ꓣꓳ ꓞꓳ ꓒꓯꓹ ꓡ ꓪ ꓐꓯ ꓡꓳ ꓮ ꓡꓲ ꓬꓰ ꓒꓯꓹ ꓪꓽ ꓘꓴ ꓦꓬꓻ ꓪ ꓧꓳꓽ ꓔꓯ ꓡ ꓒꓬꓱ ꓥꓳ ꓠꓯ ꓟꓽ ꓥ꓿ ꓣꓳ ꓠꓬ ꓕꓲ ꓧꓪ ꓧꓪ ꓗꓷ ꓟꓽ ꓧꓳꓽ ꓔꓯ ꓡ ꓡꓯ ꓔꓳ ꓔꓳ ꓫꓵ ꓬꓰ ꓡꓰ ꓐꓯ ꓡꓰ ꓣꓳ ꓠ ꓠꓹ ꓬꓰ ꓥ꓿ ꓠꓬꓲ ꓟꓲ ꓠꓬ ꓕ ꓠꓬꓲ ꓟꓲ ꓕꓲ ꓠꓬ ꓬꓲ ꓙꓲ ꓙꓳ ꓫꓵꓽ ꓥ ꓠꓬꓲ ꓟꓲ ꓠꓬ ꓗꓪ ꓔ ꓡ ꓪ ꓐꓰ ꓬꓰ ꓥꓳ ꓐꓰ ꓬꓲ ꓣꓳ ꓡꓯ ꓧꓳꓽ ꓔꓯ ꓬꓰ ꓗꓪ ꓔꓳ ꓔꓳ ꓫꓵ ꓥ꓿ ꓮ ꓣꓳ ꓡꓯ ꓬꓲ ꓡꓯ ꓧꓳꓽ ꓟꓽ ꓐ ꓡꓳ ꓡꓯ꓿ ꓖꓳ ꓟ ꓫꓵꓽ ꓑꓶꓸ ꓓꓴ ꓗꓷ ꓡꓰ ꓐꓯ ꓠꓬ ꓣꓳ ꓟꓯꓼ ꓕꓯ ꓢꓲ ꓪ ꓔꓶꓹ ꓗꓽ ꓡ ꓟ ꓗꓽ ꓞꓹ ꓓꓴ ꓙꓳ ꓡ꓿ ꓖꓳ ꓟ ꓡꓯ ꓠꓴ ꓒꓯꓹ ꓟꓽ ꓙ ꓬꓰ ꓥꓳ ꓐꓯ ꓠꓬ ꓠꓴ ꓠꓬ ꓪꓴ-ꓢ ꓡꓰ ꓣꓳ ꓔꓯ ꓖꓶ ꓔ ꓟ ꓗꓸ ꓘꓪ ꓟ ꓬꓲ ꓙꓵꓻ ꓖꓳ ꓟ ꓘꓴ ꓠꓯꓸ ꓪ ꓠꓴ ꓠꓬ ꓣꓳ ꓟꓽ ꓟꓶ ꓗꓷ ꓡꓰꓳ꓿ ꓟꓲ ꓠꓯ ꓪ ꓠꓬ ꓣꓳ ꓮꓸ ꓫꓵ ꓬꓰ ꓧꓶ ꓢꓸ ꓓꓴ ꓠꓬ ꓙꓳˍ ꓥꓳ ꓠꓯ꓾ ꓢꓸ ꓓꓴ ꓙꓳˍ ꓥ ꓟꓲ ꓣꓳ ꓠꓬ ꓪꓴ-ꓢ ꓠꓯ ꓠꓲꓹ ꓠꓵˍ ꓟ ꓑꓶꓸ ꓓꓴ꓾ ꓪꓴ-ꓢ ꓠꓯ ꓕꓲ ꓡ ꓠꓲꓹ ꓫꓵˍ ꓟ ꓑꓶꓸ ꓓꓴ ꓣꓳ ꓡ ꓥꓳ ꓐꓯ ꓕꓯ ꓠꓬ ꓡ ꓟꓽ ꓐ ꓡ ꓟ ꓟꓽ ꓗꓸ ꓘꓪ ꓟ ꓟꓽ ꓙꓳ꓿ ꓮꓽ ꓙꓵ ꓠꓬ ꓗꓸ ꓘꓪ ꓟ ꓡꓰ ꓥ ꓐꓯ ꓟ ꓕꓯ ꓟ ꓡꓰ ꓣꓳ ꓕꓱ ꓡꓱ ꓡꓳꓸ ꓟꓳꓻ ꓪ ꓓꓻ ꓡꓳ꓿ ꓖꓳ ꓡꓱ ꓠꓬ ꓢꓴ ꓔꓯ ꓣꓳ ꓪꓽ ꓘꓴ ꓦꓬꓻ ꓟ ꓧꓶ ꓓꓶꓽ ꓪꓳ꓾ ꓪꓽ ꓘꓴ ꓙꓲ ꓧꓶ ꓑꓰ ꓡꓳ꓾ ꓠꓽ ꓧꓪ ꓑꓰ ꓡꓳ꓾ ꓮꓽ ꓣꓳ ꓮ ꓡꓲ ꓬꓰ ꓪꓽ ꓘꓴ ꓦꓬꓻ ꓧꓳꓽ ꓔꓯ ꓡ꓾ ꓬꓲ ꓪꓽ ꓘꓴ ꓦꓬꓻ ꓟꓽ ꓡ ꓐꓯ ꓧꓶ ꓦꓲ ꓪ ꓜꓴꓽ ꓜꓴꓽ ꓔꓲ ꓚꓰ ꓦꓲ ꓣꓳ ꓠꓬ ꓪꓽ ꓘꓴ ꓡ ꓞꓳ ꓫꓵꓽ꓿ ꓖꓳ ꓡꓱ ꓬꓰ ꓡꓰ ꓠꓬꓲ ꓣꓳ ꓦꓲ ꓪ ꓒꓴ ꓢꓲ ꓖꓶ ꓗ ꓘꓶꓽ ꓢꓳ ꓖꓳ ꓟ ꓜꓴꓽ ꓝꓴꓸ ꓢꓳ ꓡꓰ ꓠ ꓗꓹ ꓥ꓿ ꓟꓽ ꓥ ꓕꓯ ꓧꓪ ꓪꓽ ꓘꓴ ꓦꓬꓻ ꓑꓰ ꓡ ꓦꓲ ꓠꓬꓲ ꓮ ꓢꓳ ꓕꓯ ꓥꓪ ꓦꓲ ꓪ ꓮ ꓡꓲ ꓥ ꓟꓽ ꓢꓲ ꓪꓰ ꓗ ꓘꓶꓽ ꓟ ꓢꓳ ꓔꓲ ꓠꓯ ꓟꓽ ꓢꓳ ꓔꓲ ꓠꓯ ꓠꓴ ꓒꓴ ꓢꓲ ꓖꓶ ꓟ ꓗꓪ ꓖꓳ ꓫꓵꓽ ꓞꓳ ꓒꓯꓹ ꓖꓳ ꓟ ꓧꓶ ꓟꓽ ꓟꓳꓻ ꓟ 10 ꓘꓳꓼ ꓟꓽ ꓞꓲ ꓙꓳ ꓫꓵꓽ ꓥ ꓪ ꓞꓳ ꓘꓴꓽ ꓗꓷ ꓡꓰ ꓥ ꓟꓽ ꓢꓲ ꓡꓰ ꓥ ꓟꓽ ꓢꓲ꓿ ꓠꓴ ꓕꓳ ꓔꓯ ꓠꓬꓲ ꓙꓲꓽ ꓔꓬ ꓥꓳ ꓠꓯ ꓖꓳ ꓟ ꓟꓽ ꓥ꓿ ꓖꓳ ꓡꓱ ꓠꓬ ꓠꓬꓲꓸ ꓟꓲ ꓠꓬ ꓪꓽ ꓘꓴ ꓟ ꓟꓲ ꓠꓽ ꓶ ꓟꓽ ꓘꓴ ꓡꓰ ꓗꓹ ꓫꓵꓽ ꓥ ꓟꓽ ꓢꓲ꓿ ꓟꓸ ꓟꓲ ꓚ ꓢꓴ ꓖꓳ ꓟ ꓧꓶ ꓟꓲ ꓚ ꓠꓽ ꓶ ꓟꓽ ꓓꓳ꓿ ꓮ ꓣꓳ ꓕꓱ ꓡꓱ ꓐꓯ ꓡ ꓗꓴꓷ꓿ ꓖꓳ ꓐꓳ ꓓꓴ ꓐꓯ ꓠꓲꓹ ꓫꓵ ꓟ ꓠꓬ ꓠꓴ ꓡ ꓐꓯ ꓗ ꓘꓶꓽ ꓠꓬ ꓣꓳ ꓣꓳ ꓢꓳ ꓡꓰ ꓦꓲ ꓡ ꓠ ꓗꓹ ꓥꓳ꓿ ꓠꓬꓲꓸ ꓟꓲ ꓣꓳ ꓕꓱ ꓡꓳ ꓒꓱ ꓘꓴ ꓠꓯꓸ ꓪ ꓪ ꓜꓲ ꓗꓽ ꓞꓹ ꓓꓴ ꓟ ꓬꓲ ꓫꓵꓽ ꓙꓰ ꓮꓽ ꓟꓬꓹ ꓙꓳ꓿ ꓗꓽ ꓞꓹ ꓓꓴ ꓟꓽ ꓦ ꓡꓲ ꓡ ꓟ ꓡꓱ ꓫꓵꓽ ꓥ꓾ ꓡꓳꓼ ꓟꓬꓽ ꓟ ꓑꓶꓸ ꓓꓴ ꓟꓲꓸ ꓑꓰ ꓡ ꓟꓽ ꓓ ꓟ ꓡꓱ ꓫꓵꓽ ꓥ꓿ ꓝꓮꓲ ꓠꓬ ꓣꓳ ꓧꓪ ꓜꓽ ꓧꓪ ꓓꓴ ꓢ ꓟ ꓑꓶꓸ ꓓꓴ ꓠꓬꓲꓸ ꓟꓲ ꓕꓱ ꓕꓲ ꓙꓵꓹ ꓗꓪ ꓪꓽ ꓘꓴ ꓟꓽ ꓐ ꓡ ꓠ ꓞꓲ ꓗꓽ ꓞꓹ ꓓꓴ ꓮꓽ ꓟꓬꓹ ꓙꓳ ꓥꓳ꓿ ꓠꓲꓹ ꓠꓵ ꓟ ꓐꓽ ꓟ ꓬꓯꓼ ꓠꓬ ꓮ ꓡꓲ ꓐꓰ ꓗꓽ ꓞꓹ ꓓꓴ ꓙꓳ ꓥ ꓟꓲ ꓮꓽ ꓢꓳ ꓡꓯ 12 ꓘꓳ ꓫꓵꓽ ꓜꓶꓻ ꓓꓴ ꓔꓯ ꓟ ꓤ ꓟꓶ ꓤ ꓖꓳ ꓟ ꓠꓬ ꓬꓰ-ꓢꓴ ꓡꓯ ꓕꓲ ꓡ ꓠꓹ ꓟ ꓐꓱ ꓟꓽ ꓓ ꓟꓽ ꓞ ꓬꓲ ꓜꓽ ꓗꓷ ꓟ ꓥ ꓡꓳ꓿ ꓮꓽ ꓢꓳ ꓡꓯ ꓢ-ꓘꓰ-ꓬꓴ ꓖꓳ ꓟ ꓠꓬ ꓫꓵꓽ ꓥ ꓬꓲ ꓖꓳ ꓓꓱ ꓵ ꓡꓳ ꓐꓯ ꓥ ꓟꓲ ꓬꓰ-ꓢꓴ ꓔꓯ ꓟꓳꓻ ꓠꓲꓹ ꓫꓵ ꓟ ꓑꓶꓸ ꓓꓴ ꓠꓬꓲ ꓟꓽ ꓓ ꓟꓽ ꓞ ꓬꓲ ꓠꓬ ꓢꓲ ꓜꓲ ꓕꓲ ꓢꓲ ꓪ ꓓꓯ ꓬꓰ ꓡꓳ꓿ ꓢꓲ ꓜꓲ ꓕꓲ ꓢꓲ ꓪ ꓓꓯ ꓬꓰ꓿ ꓠꓲꓹ ꓠꓵ ꓟ ꓐꓽ ꓟ ꓬꓯꓼ ꓠꓬ ꓐꓳ ꓠꓬꓲꓸ ꓟꓲ ꓣꓳ ꓙꓲ-ꓢꓴ ꓢꓲ ꓤ ꓐꓴ ꓔꓯ ꓢꓯꓼ ꓖꓶ ꓠꓲꓹ ꓫꓵ ꓡꓳ꓿ ꓪꓴ-ꓢ ꓡꓰ ꓣꓳ ꓔꓯ ꓖꓶ ꓔ ꓟ ꓬꓲ ꓙꓲ ꓬꓲ ꓞꓲ ꓗꓸ ꓘꓪ ꓟ ꓬꓲ ꓙꓲ ꓕꓱ ꓟ ꓘꓴ ꓠꓯꓸ ꓪ ꓠꓴ ꓪꓴ-ꓢ ꓡꓯ ꓣꓱꓽ ꓙ ꓪꓳ꓿ ꓮ ꓡꓲ ꓫꓵꓽ ꓕꓲ ꓫꓵꓽ ꓗꓪ ꓐꓰ ꓠꓴ ꓪꓴ-ꓢ ꓡꓯ ꓣꓱꓽ ꓙ ꓠꓬꓲ ꓕꓱ ꓟ ꓣꓳ ꓕꓱ ꓡꓱ ꓓꓵꓽ ꓠꓬꓲ ꓓꓴ ꓙꓳ꓿ ꓥꓪ ꓠꓬ ꓗꓪ ꓟ ꓞꓲ ꓟꓬ ꓔꓯ ꓕꓯ ꓥꓪ ꓘꓴ ꓓꓵꓽ ꓞꓳ ꓢꓲ ꓤ ꓐꓴ ꓡꓯ ꓕꓲ ꓧꓪ ꓐꓯ ꓠꓬꓲ ꓗꓷ ꓥꓪ ꓠꓴ ꓪꓽ ꓘꓴ ꓓꓵꓽ ꓞꓳ ꓪ ꓟꓬꓱꓽ ꓡꓳꓸ ꓒ ꓬꓰ ꓩꓴ ꓡ ꓟ ꓦꓲ ꓘꓳꓼ ꓙꓳ ꓥꓳ꓿ ꓮ ꓕꓲ ꓠꓬ ꓠꓴ ꓪꓽ ꓥꓪ ꓡꓯ ꓟꓸ ꓒꓳ ꓜꓻ ꓕꓲ ꓜꓽ ꓜꓽ ꓡ ꓶ ꓐꓯ ꓟ ꓦꓲ ꓘꓴꓽ ꓮ ꓟꓬ ꓟ ꓙꓳ ꓥꓪ ꓕꓱ ꓡꓱ ꓐꓯ ꓥ ꓬꓰ ꓡ ꓥ꓿ ꓪꓽ ꓘꓴ ꓜꓲ ꓓꓴ ꓬꓰ ꓟ ꓖꓳ ꓟ ꓠꓴ ꓢꓪꓸ ꓟꓽ ꓓ꓾ ꓪꓽ ꓘꓴ ꓜꓲ ꓓꓴ ꓬꓰ ꓟ ꓬꓰ ꓟ ꓧꓶ ꓜꓽ ꓔꓬ ꓥꓳ ꓠꓯ ꓟ ꓥ꓿ ꓖꓳ ꓟꓸ ꓒ ꓟꓸ ꓟ ꓡꓰ ꓟ ꓥ ꓠꓲꓸ ꓐꓯ ꓢꓴ ꓟ ꓧꓶ ꓜꓽ ꓔꓬ ꓥꓳ ꓠꓯ꓿ ꓕꓲ ꓧꓪꓹ ꓕꓲ ꓧꓪꓹ ꓔꓯ ꓣꓳ ꓘꓴ ꓓꓵꓽ ꓞꓳ ꓟꓸ ꓒ ꓣꓳ ꓮ ꓕꓲ ꓟ ꓠꓬ ꓬꓲ ꓠꓯ ꓠꓬ ꓖꓪ ꓔꓳꓹ ꓙ ꓢꓴ ꓙꓳ ꓥꓳ ꓕꓲ ꓡꓰ ꓖꓳ ꓡꓱ ꓔꓳꓹ ꓙ ꓢꓴ ꓙꓳ ꓙꓳ ꓬꓲ ꓡꓳꓽ ꓙꓳ ꓙꓳ ꓮ ꓟꓬ ꓞꓲ ꓗꓸ ꓙꓳ ꓖꓳ ꓟ ꓣꓳ ꓐꓰ ꓗꓴꓸ ꓙꓲ ꓟꓽ ꓙꓳ ꓡꓯ꓿ ꓣꓳ ꓠꓬ ꓫꓵꓽ ꓥ ꓐꓯ ꓠꓬ ꓟꓸ ꓒ ꓕꓲ ꓟ ꓡꓯ ꓣꓳ ꓘꓴ ꓓꓵꓽ ꓞꓳ ꓟꓸ ꓒ ꓕꓲ ꓟ ꓡꓯ ꓠꓬ ꓮ ꓡꓲ ꓥ ꓧꓶ ꓜꓻ ꓕꓲ ꓜꓽ ꓠꓬ ꓬꓲ ꓡꓯ ꓖꓶ ꓜꓽ ꓪ ꓥꓳ ꓐꓯ ꓟ ꓡꓱ ꓫꓵꓽ ꓕꓱ ꓡꓱ ꓫꓵꓽ ꓗꓸ ꓘꓪ ꓟ ꓬꓲ ꓙꓲ ꓣꓳ ꓠꓯ ꓟꓽ ꓙꓳ ꓠꓯ ꓐꓯ ꓮ ꓟꓬꓹ ꓙꓳ ꓥꓳ ꓠꓯ꓿ ꓟꓸ ꓒ ꓬꓰ-ꓢꓴ ꓟ ꓧꓪꓽ ꓕꓲ ꓗꓲꓸ ꓡꓲ ꓧꓪ ꓬꓲ ꓜꓽ ꓖꓴ ꓟꓴ ꓘꓴ ꓡꓯ ꓟ ꓥ꓿ ꓖꓶ ꓡꓰ ꓥ ꓐꓯ ꓟꓲ ꓟꓸ ꓒꓳ ꓥꓳ ꓠꓴ ꓦꓲ ꓪ ꓜꓻ ꓕꓲ ꓜꓽ ꓜꓽ ꓡ ꓶ ꓡꓯ ꓪꓽ ꓕꓲ ꓟ ꓘꓴ ꓶ ꓡꓯ ꓕꓲ ꓟ ꓮꓽ ꓘꓶꓸ ꓬꓳꓸ ꓚꓬ ꓟ ꓥ ꓠꓬꓲ꓿ ꓠꓬꓲꓸ ꓟꓲ ꓣꓳ ꓦ ꓡꓱ ꓢꓴ ꓐꓴ ꓟꓬꓽ ꓐꓱ ꓕꓱ ꓟ ꓮꓽ ꓘꓶꓸ ꓬꓰ ꓟꓽ ꓘꓴ ꓥ꓿ ꓮ ꓣꓳ ꓦꓲ ꓘꓴ ꓪ ꓟꓸ ꓒ ꓡ ꓕꓯ ꓠꓬ ꓡꓰ ꓐꓯ ꓟꓸ ꓒꓳ ꓮꓽ ꓒꓴ ꓣꓽ ꓫꓵ ꓟꓶ ꓠꓹ ꓟ ꓟꓲ ꓪꓽ ꓘꓴ ꓜꓻ ꓡꓯ ꓟ ꓜꓽ ꓓꓴ ꓝꓲꓸ ꓦꓲ ꓠꓬꓲ ꓪꓽ ꓘꓴ ꓜꓻ ꓡꓯ ꓟ ꓡꓳꓼ ꓕꓲ ꓗꓸ ꓪꓴꓻ ꓟꓶ ꓠꓹ ꓟ ꓐꓱ ꓦꓲ ꓕꓲ ꓟ ꓫꓬꓹ ꓟꓶ ꓠꓹ ꓟ ꓐꓱ ꓠꓬ ꓐꓯ ꓫꓵ꓿ ꓖꓶ ꓡꓯ ꓟꓲ ꓮꓽ ꓧꓪꓹ ꓪꓴꓻ ꓟꓶ ꓡꓰ ꓠꓬ ꓮꓽ ꓧꓪꓹ ꓡꓳꓼ ꓧꓶ ꓪꓴꓻ ꓟꓶ ꓡꓰ ꓠꓬ ꓟꓸ ꓒ ꓡꓯ ꓟꓽ ꓙꓽ ꓟꓶ ꓓꓰ ꓥ꓿ ꓜꓽ ꓖꓴ ꓜꓽ ꓐ ꓟꓳ ꓡꓯ ꓮ ꓕꓲ ꓞꓳ ꓟꓳ ꓟ ꓥꓪ ꓟꓳ ꓠꓬꓲ ꓫꓱ ꓫꓱ ꓗꓹ ꓡꓯ ꓐꓯ ꓥ ꓠꓯ ꓟ ꓥ꓿ ꓐꓯ ꓓꓰ ꓫꓵ ꓟ ꓠꓬ ꓠꓬꓲ ꓟꓲ ꓪꓴ-ꓢ ꓡꓰ ꓣꓳ ꓔꓯ ꓗꓸ ꓘꓪ ꓟ ꓬꓲ ꓙꓵꓻ ꓖꓶ ꓔ꓾ ꓠꓴ ꓔꓯ ꓙꓳ ꓟ ꓡꓳ ꓘꓶꓻ ꓕꓲ ꓗꓸ꓾ ꓠꓴ ꓔꓯ ꓙꓳ ꓟ ꓡꓳ ꓕꓲ ꓗꓸ꓾ ꓪꓴ-ꓢ ꓟꓬꓱꓽ ꓐꓱ ꓶ ꓠꓴ ꓮ ꓡꓲ ꓫꓵꓽ ꓕꓲ ꓫꓵꓽ ꓪ ꓣꓱꓽ ꓙ ꓪꓳ ꓟ ꓥ꓿ ꓕꓲ ꓧꓪꓹ ꓙꓳ ꓔꓯ ꓣꓳ ꓪꓽ ꓘꓴ꓾ ꓕꓲ ꓧꓪꓹ ꓧꓪ ꓠꓬ ꓣꓳ ꓠꓬ ꓪꓽ ꓘꓴ ꓦꓲ ꓪ ꓪꓽ ꓘꓴ ꓡ ꓠꓬ ꓡꓰ ꓐꓯ꓿ ꓢꓲ ꓒꓽ ꓠꓴ ꓠꓲꓹ ꓡꓶꓸ ꓒꓱ ꓡ ꓝꓲ ꓡꓯ ꓐꓯˍ ꓟ ꓥ꓿ ꓖꓶ ꓡꓰ ꓥ ꓟꓲ ꓖꓪ ꓦꓲ ꓢꓴ ꓟ ꓑꓰ ꓠꓬ ꓮ ꓣꓳ ꓠꓲꓹ ꓡꓶꓽ ꓡꓰ ꓗꓷ ꓡꓳ ꓡꓯ ꓟ ꓥ꓿ ꓮꓸ ꓫꓵ ꓪꓴ-ꓢ ꓟꓬꓱꓽ ꓡꓰ ꓪꓴ-ꓢ ꓟꓬꓱꓽ ꓡꓰ ꓮꓽ ꓟ ꓬꓰ ꓘꓴ ꓦ ꓐꓱ ꓓꓻ ꓫꓵꓽ ꓧꓶ ꓟꓽ ꓥ ꓕꓲ ꓐꓯ ꓢꓴ ꓙꓳ ꓬꓰ ꓕꓲ ꓪꓽ ꓘꓴ ꓦꓬꓼ ꓡ ꓠꓯ ꓢꓲ ꓒꓽ ꓠꓴ ꓠꓲꓹ ꓡꓶꓽ ꓖꓪ ꓔꓬ ꓧꓳꓽ ꓕꓲ ꓖꓶ ꓠꓬꓲ ꓟꓲ ꓥꓳ ꓣꓳ ꓠꓬ ꓡꓰ ꓥ ꓐꓯ ꓠꓬ ꓪꓴ-ꓢ ꓡꓰ ꓣꓳ ꓔꓯ ꓖꓶ ꓔ ꓟ ꓗꓸ ꓘꓪ ꓟ ꓬꓲ ꓙꓵꓻ ꓮꓽ ꓟꓬꓹ ꓙꓳ꓿ ꓮ ꓟꓶ ꓥꓪ ꓐꓯ ꓔꓯ ꓟ ꓕꓱ ꓟ ꓠꓬ ꓠꓴ ꓡꓯ ꓕꓲ ꓦꓬꓼ ꓜꓴ ꓦꓲ ꓠꓬꓲ ꓕꓲ ꓟꓶꓽ ꓔꓲ ꓶ ꓡꓯ ꓕꓲ ꓐꓯ ꓫꓵꓽ ꓟꓽ ꓥ ꓠꓬꓲ ꓥ꓿ ꓠꓴ ꓡꓯ ꓕꓲ ꓛꓲ ꓜꓴ ꓦꓲ ꓠꓬꓲ ꓮꓽ ꓟꓬꓹ ꓕꓲ ꓡꓰ ꓧꓪ ꓟ ꓕꓱ ꓟ ꓔꓯ ꓟꓳꓸ ꓐꓯ ꓡꓰ ꓫꓵꓽ ꓟꓽ ꓥ꓿ ꓪꓴ-ꓢ ꓠꓬ ꓠꓴ ꓡꓯ ꓜꓳꓽ ꓟ ꓕꓯꓽ ꓢꓲ ꓟꓽ ꓧꓪ ꓡꓯ ꓟꓽ ꓥ꓿ ꓜꓳꓽ ꓟ ꓕꓯꓽ ꓢꓲ ꓟꓽ ꓧꓪ꓿ ꓖꓳ ꓠꓬꓲ ꓟꓲ ꓣꓳ ꓔꓯ ꓪꓴ-ꓢ ꓡꓰ ꓖꓶ ꓔ ꓟ ꓶꓼ ꓤ ꓫꓴꓹ ꓤ ꓪꓴ-ꓢ ꓣꓳ ꓔꓯ ꓖꓶ ꓔ ꓟ ꓢꓯꓼ ꓧꓪ ꓢꓯꓼ ꓕꓶˍ ꓟ ꓕꓲ ꓟ ꓘꓴ ꓠꓯꓸ ꓪ ꓠꓴ ꓠꓬ ꓪꓴ-ꓢ ꓟꓬꓱꓽ ꓐꓱ ꓶ ꓟꓽ ꓣꓱꓽ ꓙ ꓙ ꓬꓲ ꓠꓬꓲ ꓡꓳꓼ ꓞꓲ ꓗꓸ ꓙꓳ ꓖꓴ ꓡꓰ ꓥꓳ ꓠꓯ ꓠꓴ ꓫꓵꓻ ꓧꓪ ꓡꓯ ꓔꓯꓹ ꓬꓲ ꓠꓸ ꓫꓵ ꓟꓽ ꓥ꓿ ꓟꓽ ꓥ꓿ ꓕꓲ ꓡꓰ ꓕꓽ ꓟꓲ ꓠꓯ ꓪ ꓕꓲ ꓡꓰ ꓛꓵꓽ ꓡꓰ ꓥꓳ ꓠꓯ ꓖꓪ ꓐꓳ ꓓꓴ ꓠꓬꓲ ꓟꓲ ꓪꓴ-ꓢ ꓡꓰ ꓣꓳ ꓔꓯ ꓖꓶ ꓔ ꓟ ꓮꓸ ꓫꓵ ꓙꓳ꓾ ꓣꓳ ꓔꓯ ꓖꓶ ꓔ ꓟ ꓢꓯꓼ ꓪ ꓮꓸ ꓫꓵ ꓙꓳ꓿ ꓕꓱ ꓟ ꓡꓯ ꓠꓴ ꓓꓵꓽ ꓙ ꓠꓬꓲ ꓢꓲ ꓠꓬꓲ ꓪꓴ-ꓢ ꓟꓬꓱꓽ ꓐꓱ ꓶ ꓮ ꓣꓳ ꓣꓱꓽ ꓙ ꓠꓹ ꓟ ꓮꓽ ꓘꓶꓸ ꓣꓳ ꓚꓬ ꓬꓲ ꓙꓲ ꓝꓲ ꓙꓳ ꓕꓯ ꓡꓰ ꓝꓮꓲ ꓕꓲ ꓘꓶꓽ ꓠꓬ ꓫꓵꓽ ꓥ ꓐꓯ ꓠꓬ ꓮꓽ ꓘꓴꓷꓼ ꓬꓰ ꓐꓯ ꓟ ꓕꓱ ꓟ ꓠꓽ ꓠꓲ ꓕꓲ ꓧꓪꓹ ꓕꓲ ꓧꓪꓹ ꓕꓯ ꓮ ꓣꓳ ꓒ ꓕꓲ ꓪ ꓟꓶ ꓤ ꓟꓽ ꓔꓯ ꓠꓬꓲ ꓕꓲ ꓝꓲꓸ ꓔꓯ ꓕꓲ ꓝꓲꓸ ꓔꓯ ꓟ ꓘꓴ ꓠꓯꓸ ꓟ ꓘꓴ ꓠꓯꓸ ꓪ ꓗꓸ ꓘꓪ ꓟ ꓬꓲ ꓙꓲ ꓖꓳ ꓟ ꓡꓯ ꓠꓴ ꓣꓴ ꓟꓶ ꓡꓰ ꓠꓹ ꓟ ꓐꓱ ꓮꓽ ꓘꓶꓸ ꓣꓳ ꓚꓬ ꓡꓳ꓿ ꓪꓴ-ꓢ ꓣꓳ ꓔꓯ ꓖꓶ ꓔ ꓟ ꓬꓲ ꓙꓲ ꓝꓲ ꓕꓲ ꓟ ꓘꓴ ꓠꓯꓸ ꓪ ꓪꓴ-ꓢ ꓠꓯꓸ ꓟꓽ ꓣꓱꓽ ꓙ ꓙ ꓢ ꓖꓶ ꓥ 80 ꓘꓳ 90 ꓘꓳ ꓙ ꓖꓴ ꓫꓱꓽ ꓟꓽ ꓘꓴ ꓔꓯ ꓔꓯ ꓕꓯ ꓦꓲ ꓠꓬꓲ ꓬꓲ ꓔꓯ ꓥꓳ ꓐꓯ ꓠꓬ ꓬꓲ ꓙꓲ ꓝꓲ ꓖꓳ ꓟ ꓠꓬ ꓖꓴ ꓡꓰ ꓟ ꓥꓳ꓿ ꓖꓳ ꓠꓬꓲ ꓟꓲ ꓣꓳ ꓕꓯ ꓔꓯ ꓟ ꓞꓳ ꓡꓱ ꓤ ꓐꓴ ꓮꓽ ꓐ ꓟ ꓬꓯꓼ ꓠꓬꓲ ꓐꓴ ꓔꓯ ꓢꓯꓼ ꓖꓶ ꓠꓲꓹ ꓫꓵ ꓟ ꓠꓬ ꓣꓳ ꓕꓲ ꓣꓳ ꓡꓰ ꓕꓲ ꓣꓳ ꓣꓳ ꓡꓯꓼ ꓖꓳ ꓪ ꓛꓲ ꓡ ꓟ ꓗꓸ ꓘꓪ ꓟ ꓬꓲ ꓙꓲ ꓖꓳ ꓟ ꓮ ꓣꓳ ꓮ ꓡꓲ ꓥ ꓧꓶ ꓣꓴ ꓟꓶ ꓡꓰ ꓝꓲ ꓡꓯ꓿ ꓮ ꓟꓶ ꓕꓯ ꓢ-ꓘꓰ-ꓬꓴ ꓟꓸ ꓟꓲ ꓪ ꓐꓰ ꓝꓮꓲ ꓠꓬ 12 ꓘꓳ ꓫꓵꓽ ꓜꓶꓻ ꓓꓴ ꓔꓯ ꓟ ꓤ ꓟꓶ ꓤ ꓕꓱ ꓟ ꓥ ꓟꓲ ꓬꓲ ꓪꓽ ꓡꓯꓼ ꓖꓳ ꓪ ꓗꓳꓸ ꓡ ꓟ ꓬꓰ-ꓢꓴ ꓖꓳ ꓟ ꓡꓯ ꓠꓬꓲ ꓬꓲ ꓪꓽ ꓮ ꓡꓲ ꓥ ꓟꓲ ꓕꓲ ꓕꓶꓻ ꓟꓳꓻ ꓡꓰ ꓚꓬ ꓥꓳ ꓐꓯ ꓟ ꓠꓲꓹ ꓟ ꓖꓳ ꓟ ꓗꓪ ꓐꓰ ꓟꓽ ꓓ ꓟꓽ ꓞ ꓬꓰ-ꓢꓴ ꓔꓯ ꓗꓪ ꓡ ꓟ ꓥ ꓡꓳ꓿ ꓖꓳ ꓠꓬꓲ ꓟꓲ ꓠꓴ ꓥꓪ ꓣꓳ ꓮꓽ ꓙꓵ ꓢꓴ ꓥ ꓟꓲ ꓣꓳ ꓔꓯ ꓟꓬꓱꓽ ꓮ ꓟꓬ ꓛꓲ ꓟꓬꓽ ꓥ ꓟꓲ ꓣꓳ ꓔꓯ ꓢꓸ ꓓꓴ ꓮ ꓟꓬ ꓛꓲ ꓙꓳˍ ꓥ ꓟꓲ ꓘꓶꓻ ꓡꓶꓽ ꓓꓴ ꓮ ꓟꓬ ꓛꓲ ꓙꓳˍ ꓥ ꓟꓲ ꓖꓳ ꓟ ꓘꓴꓽ ꓠꓯꓸ ꓪ ꓕꓳ ꓠꓬꓲ ꓕꓱ ꓡꓱ ꓒꓯꓹ ꓓꓳ ꓡ ꓢꓲ ꓠꓬꓲ ꓠꓴ ꓬꓰ-ꓢꓴ ꓔꓯ ꓕꓲ ꓡ ꓥꓳ ꓐꓯ ꓕꓯ ꓕꓱ ꓟ ꓚꓵ ꓚꓵ ꓪꓴ-ꓢ ꓔꓯ ꓠꓲꓹ ꓠꓵ ꓢꓴ ꓥ ꓡꓳ꓿ ꓕꓯ ꓧꓪ ꓣꓳ ꓠꓬ ꓕꓲ ꓐꓯ ꓟꓶ ꓠꓬ ꓥꓪ ꓪꓴ-ꓢ ꓟꓬꓱꓽ ꓬꓲ ꓟꓽ ꓐ ꓡ ꓪꓰ꓾ ꓮ ꓟꓶ ꓠꓬ ꓥꓪ ꓟꓬꓱꓽ ꓕꓲ ꓟꓬꓽ ꓕꓲ ꓐꓯ ꓥ꓿ ꓪꓴ-ꓢ ꓟꓬꓱꓽ ꓬꓰ ꓠꓹ ꓟ ꓡꓰ ꓠꓴ ꓬꓲ ꓙꓵꓹ ꓖꓶ ꓟꓽ ꓐ ꓡ ꓟꓬꓱꓽ ꓟꓬꓽ ꓕꓲ ꓐꓯ ꓔꓯ ꓥꓳ ꓐꓯ ꓕꓯ ꓠꓬ ꓢ ꓖꓶ ꓕꓲ ꓠꓬꓲ ꓙꓳˍ ꓕꓯ ꓖꓼ ꓟꓽ ꓟꓶ ꓟ ꓬꓲ ꓙꓵꓹ ꓛꓲ ꓡ ꓥꓳ꓿ ꓖꓳ ꓠꓬꓲ ꓟꓲ ꓠꓲꓹ ꓠꓯꓸ ꓟ ꓮꓽ ꓐ ꓟ ꓬꓯꓼ ꓠꓬꓲ ꓐꓴ ꓣꓳ ꓕꓲ ꓣꓳ ꓡꓰ ꓕꓲ ꓣꓳ ꓣꓳ ꓢꓯꓸ ꓔꓬ ꓟ ꓦꓬꓼ ꓠꓬꓲ ꓗꓪ ꓪꓴ-ꓢ ꓡꓰ ꓣꓳ ꓔꓯ ꓖꓶ ꓔ ꓟ ꓮꓽ ꓘꓪꓸ ꓬꓰ ꓐꓯ ꓟ ꓮꓽ ꓘꓶꓸ ꓗꓸ ꓘꓪ ꓟ ꓬꓲ ꓙꓵꓻ ꓖꓳ ꓟ ꓙꓳˍ ꓡꓳ꓿ ꓖꓳ ꓟ ꓡꓰ ꓠꓴ ꓠꓬ ꓮ ꓡꓲ ꓥ ꓟꓲ ꓣꓴ ꓟꓶ ꓡꓰ ꓠ ꓬꓰ ꓢꓲ ꓠꓬꓲ ꓪꓴ-ꓢ ꓔꓯ ꓣꓱꓽ ꓙ ꓪ ꓡꓰ ꓢꓴ ꓒꓱꓼ ꓡ ꓝꓲ ꓡꓯ꓿ ꓮꓽ ꓢꓳ ꓡꓯ ꓢ-ꓘꓰ-ꓬꓴ ꓠꓬ ꓬꓲ ꓪꓴꓸ ꓕꓲ ꓘꓶꓽ ꓪ ꓬꓰ-ꓢꓴ ꓔꓯ ꓟꓳꓻ ꓡꓰ ꓕꓯ ꓬꓲ ꓜꓲ ꓦꓬꓼ ꓠꓬꓲ ꓑꓶꓸ ꓡꓰ ꓟ ꓕꓯ ꓡꓰ ꓣꓳ ꓮꓽ ꓙꓵ ꓢꓴ ꓠꓯꓸ ꓪ ꓥ ꓟꓲ ꓗꓳꓸ ꓡ ꓟ ꓦꓬꓼ ꓠꓬꓲ ꓗꓪ ꓣꓳ ꓢꓴ ꓔꓯ ꓖꓼ ꓖꓼ ꓟꓽ ꓐ ꓡ ꓟ꓾ ꓢꓴ ꓔꓯ ꓠꓲꓹ ꓠꓵ ꓟꓽ ꓐ ꓡ ꓟ꓾ ꓪꓴ-ꓢ ꓔꓯ ꓣꓱꓽ ꓙ ꓟꓽ ꓐ ꓡ ꓟ꓾ ꓖꓳ ꓟ ꓗꓪ ꓐꓰ ꓣꓳ ꓠꓬ ꓑꓶꓸ ꓡꓰ ꓢꓲ ꓠꓬꓲ ꓕꓱ ꓡꓱ ꓖꓳ ꓐꓳ ꓢꓯꓸ ꓔꓬ ꓟ ꓘꓴ ꓠꓯꓸ ꓗꓪ ꓬꓰ-ꓢꓴ ꓠꓯꓸ ꓗꓪ ꓡ ꓞꓳ ꓬꓲ ꓫꓵꓼ ꓗꓪ ꓐꓰ ꓢꓯꓸ ꓔꓬ ꓙꓰ ꓠꓹ ꓟ ꓐꓱ ꓶ ꓕꓱ ꓡꓱ ꓢꓯꓼ ꓖꓶ ꓠꓲꓹ ꓫꓵˍ ꓟ ꓥꓳ꓿ ꓑ ꓙꓽ ꓢꓴ ꓮꓽ ꓙꓵ ꓢꓴ ꓟ ꓔꓯ ꓢꓲ ꓗꓪ ꓪꓴ-ꓢ ꓬꓲ ꓢꓲ ꓡꓲ ꓟ ꓣꓱꓽ ꓛꓰ ꓘꓳ ꓣꓴ ꓟꓶ ꓝꓲ꓿